ꓢꓲ ꓒꓽ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓘꓳ ꓫꓵꓽ 2 ꓦ ꓟ 4 ꓠꓬꓲ 6 ꓠꓬꓲ ꓟ ꓟꓶꓼ ꓘꓶꓽ ꓗꓪ ꓛꓲ ꓡ ꓟ ꓐꓰ ꓕꓲ ꓡꓰ ꓣꓳ ꓮꓽ ꓙꓵ ꓢꓴ ꓕꓲ ꓠꓲꓹ ꓕꓲ ꓪꓺꓼ ꓪꓴ-ꓢ ꓔꓯ ꓫꓱꓸ ꓖꓶ ꓪꓴꓸ ꓓꓵ ꓕꓲ ꓪꓺꓼ ꓟ ꓑꓶꓸ ꓓꓴ ꓓꓽ ꓪꓴ ꓪꓴ-ꓢ ꓔꓯ ꓮꓽ ꓘꓶꓸ ꓫꓸ ꓟꓳ ꓐꓰ ꓐꓯ ꓠꓲꓹ ꓫꓵˍ ꓡꓳ꓿ ꓖꓳ ꓡꓱ ꓠꓬꓲ ꓠꓬꓲꓸ ꓠꓬꓲ ꓣꓳ 6 ꓠꓬꓲ ꓟ ꓟꓶꓼ ꓘꓶꓽ ꓗꓪ ꓛꓲ ꓡ ꓟ ꓐꓰ ꓕꓲ ꓡꓰ ꓪꓴ-ꓢ ꓐꓯ ꓘꓶꓽ ꓗꓪ ꓐꓰ ꓣꓳ ꓙꓻ ꓡꓯꓽ ꓘꓳ ꓠꓲꓹ ꓫꓵˍ ꓟ ꓟꓸ ꓟꓲ ꓠꓬ ꓥꓳꓽ ꓙꓱ ꓕꓳ 16 ꓕꓱ 25 ꓝꓲꓸ ꓗꓪ ꓥ ꓡꓳ꓿ ꓥꓳꓽ ꓙꓱ ꓕꓳ 16 ꓕꓱ 25 ꓝꓲꓸ ꓕꓲ ꓗꓪ ꓐꓰ ꓵ ꓩꓴ ꓡ ꓠꓲꓹ ꓣꓳ ꓚꓲ ꓛꓬ ꓕꓳ ꓔꓯ ꓡꓳꓸ ꓠꓬꓲ ꓓꓴ ꓬꓰ ꓡꓯ꓿ ꓡ ꓞꓳ ꓡꓰ ꓔꓱꓹˍ ꓟ ꓙ ꓖꓴ ꓥꓳ ꓐꓰ ꓚꓬꓹ ꓔ ꓟ ꓠꓬ ꓡꓳꓹ ꓬꓰˍ ꓟ ꓗꓪ ꓠꓽ ꓫꓵꓻ ꓚꓱꓹ ꓗꓷ ꓡꓰˍ ꓥꓳ꓿ ꓝꓮꓲ ꓕꓲ ꓧꓪꓹ ꓵ ꓠꓲ ꓡ ꓞꓳ ꓡꓰ ꓔꓱꓹˍ ꓟ ꓙ ꓖꓴ ꓥꓳ ꓐꓰ ꓚꓬꓹ ꓔ ꓟ ꓠꓬ ꓡꓳꓹ ꓬꓰˍ ꓟ ꓗꓪ ꓠꓽ ꓫꓵꓻ ꓚꓱꓹ ꓗꓷ ꓡꓰˍ ꓥꓳ꓿ ꓮ ꓡꓲ ꓠꓬ ꓪꓴ-ꓢ ꓢꓲꓽ ꓫꓬ ꓕꓳ ꓗꓪ ꓙꓳˍ ꓟ ꓐꓰ ꓕꓲ ꓡꓰ ꓣꓳ ꓕꓱ ꓕꓲ ꓙꓵꓹ ꓗꓪ ꓵ ꓟꓶˍ ꓟ ꓟꓸ ꓟꓲ ꓕꓱ ꓟ ꓗꓪ ꓐꓰ ꓡꓳꓹ ꓬꓰˍ ꓟ ꓐꓯ ꓟ ꓕꓱ ꓕꓲ ꓘꓶꓽ ꓔꓯ ꓢꓲꓽ ꓫꓬ ꓕꓳ ꓗꓪ ꓣꓳ ꓔꓯ ꓮ ꓡꓲ ꓐꓰ ꓘꓶꓸ ꓖꓶ ꓔ꓾ ꓣꓳ ꓔꓯ ꓮ ꓡꓲ ꓐꓰ ꓬꓲꓼ ꓠꓬꓲꓸ ꓖꓶ ꓔ ꓟ ꓔꓯ ꓣꓳ ꓚꓲ ꓚ ꓢꓲ ꓠꓬꓲ ꓕꓱ ꓡꓰ ꓢꓳ ꓙ ꓡꓯꓽ ꓘꓳ ꓠꓲꓹ ꓫꓵˍ ꓥ꓿ ꓖꓳ ꓡꓱ ꓠꓬꓲ ꓫꓵꓽ ꓤ ꓧꓪ ꓤ ꓐꓴ ꓡꓳꓹ ꓬꓰˍ ꓟ ꓐꓯ ꓟ ꓕꓱ ꓟ ꓠꓬ ꓬꓲ ꓟꓶꓽ꓾ ꓡꓳꓹ ꓬꓰˍ ꓟ ꓐꓯ ꓠꓬ ꓬꓲ ꓟꓶꓽ ꓥ ꓠꓬ ꓟꓽ ꓙꓳ ꓗꓷ ꓡꓰˍ ꓟ꓿ ꓡꓳꓹ ꓬꓰˍ ꓟ ꓐꓯ ꓟ ꓕꓱ ꓟ ꓬꓲ ꓟꓶꓽ ꓥ ꓢꓲ ꓟꓽ ꓙꓳ ꓗꓷ ꓡꓰˍ ꓟ꓾ ꓥ ꓠꓬ ꓖꓴ ꓡꓰˍ ꓟ꓿ ꓡꓳꓹ ꓬꓰˍ ꓟ ꓐꓯ ꓠꓬ ꓕꓱ ꓡꓱ ꓫꓵꓽ ꓔꓯ ꓐꓯ ꓟ ꓥ ꓐꓯ ꓟ ꓢꓲ ꓫꓬ ꓕꓳ ꓗꓪ ꓐꓰ ꓣꓳ ꓔꓯ ꓕꓱ ꓡꓱ ꓢꓷꓸ ꓡꓰ ꓝꓲˍ꓿ ꓮ ꓡꓲ ꓠꓬꓲ ꓡꓳꓹ ꓬꓰˍ ꓟ ꓔꓯ ꓟꓳꓸ ꓠꓬꓲꓸ ꓠꓬꓲ ꓢꓲ ꓫꓬ ꓕꓳ ꓗꓪ ꓮ ꓡꓲ ꓐꓰ ꓣꓳ ꓔꓯ ꓘꓶꓸ ꓖꓶ ꓔ꓾ ꓮ ꓡꓲ ꓐꓰ ꓬꓲꓼ ꓠꓬꓲꓸ ꓖꓶ ꓔ ꓐꓯ ꓟ ꓔꓯ ꓣꓳ ꓡꓯꓼ ꓫꓵ ꓚꓲ ꓚ ꓢꓲ ꓢꓳ ꓙ ꓡꓯꓽ ꓘꓳ ꓢꓯꓼ ꓖꓶ ꓪꓽ ꓖꓶ ꓡꓯꓽ ꓘꓳ ꓠꓲꓹ ꓫꓵˍ ꓥ꓿ ꓮ ꓡꓲ ꓠꓬꓲ ꓠꓽ ꓠ ꓐꓴ ꓖꓶ ꓡꓯꓼ ꓫꓵ ꓬꓲ ꓟꓸ ꓟꓲ ꓮ ꓔꓯ ꓒꓶꓻ ꓟꓸ ꓖꓶ ꓪ ꓗꓪ ꓠꓴ ꓠꓬꓲ ꓟ ꓔꓯ꓿ ꓮ ꓡꓲ ꓠꓬꓲ ꓡꓳꓹ ꓬꓰˍ ꓟ ꓬꓲ ꓪꓴꓸ ꓕꓲ ꓫꓵꓽ ꓗꓪ ꓣꓳ ꓢꓳ ꓠꓲꓹ ꓫꓵˍ ꓟ ꓕꓱ ꓟ ꓠꓬ ꓡꓳꓹ ꓬꓰˍ ꓟ ꓕꓱ ꓟ ꓠꓬ ꓫꓵꓻˍ ꓟ ꓥ ꓡꓳ꓿ ꓬꓲꓼ ꓤ ꓠꓬꓲ ꓤ ꓐꓴ ꓔꓯ ꓟ ꓠꓸ ꓐ ꓕꓲ ꓕꓲ ꓘꓶꓽ ꓢꓳ ꓠꓲꓹ ꓫꓵˍ꓿ ꓢꓲꓽ ꓫꓬ ꓕꓳ ꓗꓪ ꓐꓰ ꓣꓳ ꓔꓯ ꓬꓲꓼ ꓠꓬꓲꓸ ꓖꓶˍ ꓟ ꓐꓯ ꓘꓶ ꓫꓵꓻ ꓟ ꓕꓱ ꓟ ꓠꓬ ꓡꓳꓹ ꓬꓰˍ ꓟ ꓥꓳ ꓐꓰ ꓣꓳ ꓮ ꓡꓲ ꓕꓲ ꓟ ꓢꓷꓸ ꓡꓰ ꓝꓲ꓿ ꓮ ꓡꓲ ꓠꓬꓲ ꓕꓲ ꓗꓪ ꓣꓳ ꓵ ꓗꓷ ꓟ ꓗꓪ ꓬꓲꓼ ꓤ ꓠꓬꓲ ꓤ ꓐꓴ ꓡ ꓞꓳ ꓡꓰ ꓕꓱ ꓟ ꓠꓬ ꓔꓱꓹˍ ꓟ ꓙ ꓖꓴ ꓥꓳ ꓐꓰ ꓚꓬꓹ ꓔ ꓟ ꓠꓬ ꓡꓳꓹ ꓬꓰˍ ꓟ ꓗꓪ ꓠꓬ ꓫꓵꓻ ꓚꓱꓹ ꓗꓷ ꓡꓰˍ ꓥꓳ ꓐꓰ ꓣꓳ ꓮꓽ ꓢꓳꓸ ꓵ ꓘꓳ ꓥ ꓡꓳ꓿ ꓬꓲꓼ ꓤ ꓠꓬꓲ ꓤ ꓐꓴ ꓠꓬꓲꓸ ꓠꓬꓲ ꓟꓲ ꓠꓯ ꓡ ꓞꓳ ꓐꓴ ꓡꓰ ꓔꓱꓹˍ ꓟ ꓙ ꓖꓴ ꓥꓳ ꓐꓯ ꓡ ꓐꓯˍ ꓟꓲ ꓬꓲ ꓟꓶꓽ ꓗꓪ ꓢꓳ ꓕꓯ ꓗꓪ ꓠꓬ ꓫꓵꓻ ꓚꓱꓹ ꓟꓶꓽ ꓡꓰ ꓚꓱꓹ ꓖꓴ ꓡꓰ ꓚꓱꓹ ꓡꓳꓹ ꓬꓰ ꓚꓱꓹ ꓥ ꓡꓳ ꓐꓰ ꓥꓳ ꓙꓱ ꓐꓳ ꓒ ꓡꓰ ꓫꓬꓼ ꓫꓬꓼ ꓐꓰ ꓣꓳ ꓔꓯ ꓕꓱ ꓡꓰ ꓘꓶꓸ ꓖꓶ ꓔ ꓥ꓿ ꓮ ꓡꓲ ꓠꓬꓲ ꓣꓳ ꓓꓵꓽ ꓙ ꓠꓬꓲ ꓥꓳ ꓙꓱ ꓕꓳ 14 ꓕꓱ 12 ꓝꓲꓸ ꓗꓪ ꓠꓬ ꓡ ꓞꓳ ꓕꓲ ꓣꓳ ꓡꓰ ꓕꓱ ꓟ ꓠꓽ ꓙꓲˍ ꓟ ꓚꓱꓹ ꓥꓳ ꓐꓰ ꓓꓴꓽ ꓙ ꓔ ꓟꓲ ꓫꓵꓻ ꓚꓱꓹ ꓗꓷ ꓡꓰˍ ꓟ ꓙꓳˍ ꓡꓳ꓿ ꓮ ꓕꓱ ꓔꓳ ꓗꓷ ꓝꓮꓲ ꓐꓯˍ ꓟ ꓟꓽ ꓥ꓿ ꓡ ꓞꓳ ꓡꓰ ꓕꓱ ꓕꓲ ꓚꓱꓹ ꓠꓽ ꓮꓽ ꓘꓶꓸ ꓧꓹ ꓟ ꓕꓱ ꓕꓲ ꓚꓱꓹ ꓠꓽ ꓮꓳ ꓙꓲ ꓡꓳꓹ ꓣꓴ ꓥꓳ꓿ ꓮꓳ ꓕꓱ ꓕꓲ ꓚꓱꓹ ꓠꓽ ꓟꓽ ꓔ ꓢꓯꓼ ꓕꓽ ꓠ ꓔ ꓥ ꓐꓰ ꓣꓳ ꓠꓲꓹ ꓟ ꓗꓪ ꓓꓴꓽ ꓙ ꓔ ꓡ ꓐꓯˍ ꓟꓲ ꓬꓲ ꓟꓶꓽ ꓗꓪ ꓠꓬ ꓫꓵꓻ ꓚꓱꓹ ꓔꓲ ꓥ ꓐꓷ ꓐꓰ ꓥꓳ ꓙꓱ ꓐꓳ ꓒ ꓡꓰ ꓔꓳꓹ ꓜꓳꓽˍ ꓟ ꓮꓽ ꓙꓵ ꓗꓪ ꓐꓰ ꓠꓬꓲꓸ ꓠꓬꓲ ꓣꓳ ꓔꓯ ꓥ ꓟꓲ ꓘꓶꓸ ꓖꓶˍ ꓟ ꓐꓯ ꓘꓶ ꓥꓳ ꓐꓰ ꓮ ꓡꓲ ꓕꓲ ꓣꓳ ꓥ ꓟꓲ ꓓꓴꓽ ꓙ ꓓꓴ ꓬꓰ ꓡꓯ꓿ ꓖꓳ ꓟ ꓐꓴ ꓠꓴ ꓠꓬꓲ ꓠꓬꓲꓸ ꓠꓬꓲ ꓟꓲ ꓠꓯ ꓡ ꓞꓳ ꓓꓴꓽ ꓙ ꓚꓱꓹ ꓟꓲ ꓠꓯ ꓡ ꓞꓳ ꓡꓰ ꓬꓰ ꓓꓳ ꓡ ꓟ ꓚꓱꓹ ꓮꓽ ꓚꓵ ꓠꓽ ꓡꓳꓹ ꓬꓰ ꓓꓴ ꓟꓶꓽ ꓬꓰ ꓓꓴ ꓖꓴ ꓡꓰ ꓓꓴ ꓥꓳ ꓐꓯˍ ꓟ ꓣꓳ ꓕꓱ ꓡꓰ ꓢꓷꓸ ꓡꓰ ꓝꓲ ꓡꓯ꓿ ꓝꓮꓲ ꓣꓳ-ꓟ ꓕꓳ 6 ꓕꓱ 21 ꓝꓲꓸ ꓗꓪ ꓠꓬ ꓕꓱ ꓡꓱ ꓐꓯ꓿ ꓖꓳ ꓡꓱ ꓠꓬꓲ ꓝꓲꓸ ꓚꓳ ꓑꓸ ꓬꓰ ꓔꓬ ꓟ ꓑꓶꓸ ꓓꓴ ꓮ ꓟꓶ ꓫꓸ ꓔꓳ ꓓꓴ ꓕꓱ ꓟꓬ ꓫꓵꓽ ꓐꓰ ꓠꓳ-ꓪ ꓮꓸ ꓫꓵ ꓙꓲ ꓖꓴ ꓟꓶˍ ꓡ꓿ ꓕꓱ ꓟꓬ ꓫꓵꓽ ꓗꓪ ꓐꓰ ꓐꓯˍ ꓥ ꓠꓳ-ꓪ ꓮꓸ ꓫꓵ ꓙꓲ ꓖꓴ ꓟꓶˍ ꓡ꓿ ꓖꓳ ꓟꓬ ꓫꓵꓽ ꓬꓲ ꓡꓳꓹ ꓬꓰ ꓓꓴ ꓠꓬ ꓫꓵꓻˍ ꓟ ꓥ ꓡꓳ ꓐꓯˍ ꓡꓳ꓿ ꓮ ꓕꓯ ꓝꓲꓸ ꓚꓳ ꓑꓸ ꓬꓰ ꓔꓬ ꓟ ꓗꓪ ꓐꓰ ꓫꓸ ꓔꓳ ꓫꓸ ꓒꓯꓽ ꓟ ꓕꓱ ꓟꓬ ꓫꓵꓽ ꓟ ꓑꓶꓸ ꓓꓴ ꓥ ꓠꓳ-ꓪ ꓮꓸ ꓫꓵ ꓙꓲ ꓖꓴ ꓙꓳˍ ꓐꓰ꓿ ꓝꓲꓸ ꓬꓰˍ ꓟ ꓥ ꓬꓰ ꓝꓲꓸ ꓐꓯˍ ꓟ ꓕꓱ ꓕꓲ ꓫꓵꓽ ꓠꓬ ꓙꓲ ꓖꓴ ꓙꓳˍ ꓟ ꓟꓽ ꓥ ꓟ ꓣꓳ ꓔꓯ ꓕꓱ ꓡꓱ ꓢꓷꓸ ꓡꓰ ꓝꓲˍ꓿ ꓮ ꓡꓲ ꓝꓲꓸ ꓚꓳ ꓑꓸ ꓬꓰ ꓔꓬ ꓟ ꓑꓶꓸ ꓓꓴ ꓠꓬꓲ ꓫꓸ ꓔꓳ ꓟꓶˍ ꓟ ꓮꓽ ꓚꓵ ꓥ ꓟꓲ ꓙꓲ ꓖꓴ ꓙꓳˍ ꓟ ꓟꓽ ꓥ꓿ ꓬꓲ ꓟꓶꓽ ꓡꓳꓹ ꓬꓰˍ ꓟ ꓗꓪ ꓠꓬ ꓫꓵꓻ ꓚꓱꓹ ꓡꓯꓼ ꓔꓲ ꓥꓳ ꓐꓰ ꓣꓳ ꓔꓯ ꓕꓲ ꓡꓰ ꓢꓷꓸ ꓡꓰ ꓝꓸ ꓥ꓿ ꓖꓳ ꓟ ꓑꓶꓸ ꓓꓴ ꓠꓬꓲ ꓬꓲꓼ ꓤ ꓠꓬꓲ ꓤ ꓐꓴ ꓣꓳ ꓧꓪꓸ ꓛꓲ ꓓꓴꓽ ꓙꓽ ꓠꓬꓲ ꓮ ꓠꓬꓲ ꓣꓳ ꓟꓲ ꓠꓯ ꓗꓪ ꓣꓳ ꓢꓯꓸ ꓔꓬ ꓕꓯ ꓠꓬꓲꓸ ꓠꓬꓲ ꓡ ꓞꓳ ꓡꓰ ꓓꓴꓽ ꓙꓽ ꓚꓱꓹ꓾ ꓟꓲ ꓠꓯ ꓡ ꓞꓳ ꓡꓰ ꓓꓴꓽ ꓙꓽ ꓚꓱꓹ꓾ ꓟꓲ ꓠꓯ ꓡ ꓞꓳ ꓡꓰ ꓬꓰ ꓓꓳ ꓡ ꓟ ꓮꓽ ꓙꓵ ꓡꓱꓸ ꓠꓬ ꓬꓲ ꓟꓶꓽ ꓗꓪ ꓠꓬ ꓐꓬ ꓡꓰ ꓓꓴ ꓫꓵꓻ ꓓꓴ ꓥ ꓠꓬ ꓫꓵꓻ ꓚꓱꓹ ꓥ ꓟ ꓔꓯ ꓣꓳ ꓕꓱ ꓡꓱ ꓢꓷꓸ ꓡꓰ ꓝꓲ ꓡꓯ ꓐꓰ ꓕꓲ ꓘꓶꓽ ꓗꓪ꓿ ꓠꓬꓲ ꓘꓶꓽ ꓕꓲ ꓘꓶꓽ ꓗꓪ ꓠꓬ ꓬꓲ-ꓢ-ꓬ ꓕꓳ 46 ꓕꓱ 10 ꓝꓲ ꓗꓪ ꓡꓳꓹ ꓬꓰ ꓗꓪ ꓛꓲ ꓢꓷꓸ ꓢꓴ ꓠꓬ ꓪꓴ-ꓢ ꓥ ꓡꓳ꓿ ꓳ ꓔꓯ ꓢꓲ ꓙꓬ ꓕꓳ ꓗꓪ ꓡꓳꓹ ꓬꓰ ꓟ ꓔꓯ ꓟꓳꓸ ꓮ ꓡꓲ ꓣꓱꓽ ꓔ ꓟ ꓮ ꓡꓲ ꓘꓶꓸ ꓖꓶ ꓔ ꓟ ꓔꓯ ꓟꓳꓸ ꓣꓳ ꓡꓯꓼ ꓫꓵ ꓢꓳꓸ ꓔꓯ ꓠꓬꓲ ꓘꓶꓽ ꓕꓲ ꓘꓶꓽ ꓗꓪ ꓠꓬ ꓡꓳꓹ ꓬꓰ ꓗꓪ ꓛꓲ ꓢꓷꓸ ꓢꓴ ꓠꓬ ꓣꓳ ꓐꓹ ꓐ ꓪꓴ-ꓢ ꓥ ꓐꓯ ꓟ ꓣꓳ ꓢꓷꓸ ꓡꓰ ꓝꓲ꓿ ꓥꓪ ꓠꓬ ꓬꓲ ꓪꓴꓸ ꓟ ꓐꓰ ꓡꓳꓹ ꓬꓰ ꓗꓪ ꓛꓲ ꓮ ꓡꓲ ꓗꓷ ꓡꓰ ꓠꓯꓹ ꓟ ꓫꓵꓽ ꓪꓴ ꓮꓽ ꓙꓵ ꓐꓯ ꓟꓳꓸ ꓖꓶˍ ꓡꓳ꓿ ꓬꓲ ꓡꓰ ꓐꓯ ꓞꓷꓹ ꓔ ꓟ ꓚꓴꓽ ꓬꓲ ꓠꓬ ꓕꓶꓻ ꓡꓰˍ ꓥꓳ꓿ ꓥꓪ ꓠꓲꓹ ꓒꓴˍ ꓟ ꓥ ꓕ ꓑꓳꓸ ꓔꓯ ꓬꓰ ꓐꓲ ꓡꓰˍ ꓥꓳ꓿ ꓮ ꓡꓲ ꓠꓬꓲꓸ ꓠꓬꓲ ꓣꓳ ꓦ ꓡꓱ ꓔꓬ ꓟ ꓣꓳ ꓐꓹ ꓐ ꓪꓴ-ꓢ ꓠꓬ ꓬꓲ ꓪꓴꓸ ꓟ ꓐꓰ ꓡꓳꓹ ꓬꓰ ꓗꓪ ꓛꓲ ꓮ ꓡꓲ ꓗꓷ ꓡꓰ ꓠꓯꓹ ꓟ ꓫꓵꓽ ꓪꓴ ꓮꓽ ꓙꓵ ꓡꓱꓸꓼ ꓔꓯ ꓢꓷꓸ ꓢꓴ ꓠꓬ ꓣꓳ ꓐꓹ ꓐ ꓪꓴ-ꓢ ꓥ꓿ ꓝꓮꓲ ꓟꓽ ꓞꓲ ꓣꓳ ꓐꓹ ꓐ ꓪꓴ-ꓢ ꓠꓬ ꓬꓲ ꓪꓴꓸ ꓟ ꓗꓪ ꓐꓰ ꓬꓲ ꓟꓶꓽ ꓡꓳꓹ ꓬꓰ ꓗꓪ ꓛꓲ ꓮ ꓡꓲ ꓬꓰ ꓠ ꓗꓹ ꓟ꓾ ꓮ ꓡꓲ ꓒꓬꓱꓼ ꓡ ꓡ ꓠ ꓗꓹ ꓟ ꓥ꓾ ꓮ ꓡꓲ ꓗꓷ ꓡꓰ ꓠꓹ ꓟ ꓮꓽ ꓙꓵ ꓡꓱꓸꓼ ꓢꓷꓸ ꓢꓴ ꓠꓬ ꓣꓳ ꓐꓹ ꓐ ꓪꓴ-ꓢ ꓥꓳ꓿ ꓖꓳ ꓟ ꓑꓳꓸ ꓓꓴ ꓠꓬꓲ ꓬꓲ ꓡꓰ ꓓꓵꓽ ꓙꓽ ꓔ ꓟ ꓐꓹ ꓐ ꓪꓴ-ꓢ ꓡꓰ ꓐꓯ ꓞꓷꓹ ꓔ ꓟ ꓚꓴꓽ ꓬꓲ ꓓꓶꓽ ꓔ ꓟ ꓮꓽ ꓙꓵ ꓔꓯ ꓠꓬ ꓐꓹ ꓐ ꓪꓴ-ꓢ ꓡꓰ ꓮ ꓡꓲ ꓐꓯ ꓕꓶꓻ ꓡꓰ ꓝꓲˍ ꓥꓳ ꓕꓱ ꓡꓱ ꓐꓯ꓿ ꓝꓮꓲ ꓟꓽ ꓞꓲ ꓪꓴ-ꓢ ꓬꓲ ꓠꓲꓹ ꓒꓴˍ ꓟ ꓮꓽ ꓙꓵ ꓡꓱꓸꓼ ꓔꓯ ꓠꓬ ꓬꓰ ꓐꓲ ꓡꓰˍ ꓥꓳ ꓐꓰ꓿ ꓖꓳ ꓟ ꓑꓳꓸ ꓓꓴ ꓠꓬꓲ ꓬꓲ ꓚꓰꓸ ꓪꓴꓸ ꓗꓪ ꓐꓰ ꓥ ꓠꓬ ꓡꓳꓹ ꓬꓰ ꓗꓪ ꓛꓲ ꓬꓲ ꓟꓶꓽ ꓗꓪ ꓛꓲ ꓮ ꓡꓲ ꓬꓰ ꓠꓯꓹ ꓟ ꓫꓵꓽ ꓪꓴ ꓮ ꓡꓲ ꓐꓯ ꓞꓷꓹ ꓔ ꓟ ꓮ ꓡꓲ ꓒꓬꓱꓼ ꓡ ꓠꓹ ꓟ ꓮꓽ ꓙꓵ ꓠꓽ ꓐꓹ ꓐ ꓪꓴ-ꓢ ꓡꓰ ꓢꓷꓸˍ ꓟ ꓑꓶꓸ ꓓꓴ ꓠꓬꓲꓸ ꓠꓬꓲ ꓣꓳꓽ ꓠꓬ ꓪꓴ-ꓢ ꓔꓯ ꓦ ꓡꓱˍ ꓟ ꓘꓴꓽ ꓠꓯꓸꓼ ꓗꓪ ꓥ ꓟꓲ ꓕꓶꓻ ꓡꓰ ꓝꓲ ꓠꓽ ꓔ꓿ ꓪꓴ-ꓢ ꓠꓬ ꓡꓳꓹ ꓬꓰ ꓗꓪ ꓛꓲ ꓢꓷꓸ ꓢꓴ ꓥꓳ ꓐꓰ ꓣꓳ ꓠꓲꓹ ꓟ ꓗꓪ ꓣꓳ ꓚꓲ ꓛꓬ ꓥ ꓟꓲ ꓖꓳ ꓡꓱ ꓢꓷꓸ ꓡꓰ ꓝꓲ ꓡꓯ ꓐꓰ ꓕꓱ ꓡꓱ ꓪꓴꓸ ꓡꓯꓽ ꓘꓳ ꓠꓬꓲ ꓫꓵˍ ꓥ꓿ ꓫꓵꓽ ꓤ ꓧꓪ ꓤ ꓐꓴ ꓢ ꓘꓶꓽ ꓕꓲ ꓘꓶꓽ ꓗꓪ ꓠꓬ 1 ꓒꓲ-ꓕꓱ ꓕꓳ 4 ꓕꓱ 7 ꓝꓲꓸ ꓗꓪ ꓙꓳˍ ꓟ ꓥ ꓔ ꓑꓳꓸ ꓬꓲ ꓡꓳꓹ ꓬꓰ ꓝꓲꓸ ꓙꓳˍ ꓡꓳ꓿ ꓳ ꓕꓯ ꓡꓳꓹ ꓬꓰˍ ꓟ ꓔꓯ ꓟꓳꓸ ꓣꓳ ꓡꓯꓼ ꓫꓵ ꓢꓪꓸ ꓥꓳ꓿ ꓢ ꓘꓶꓽ ꓕꓲ ꓘꓶꓽ ꓗꓪ ꓠꓬ ꓙꓳˍ ꓟ ꓥ ꓔ ꓑꓳꓸ ꓬꓲ ꓡꓳꓹ ꓬꓰ ꓝꓲꓸ ꓙꓳˍ ꓡꓳ꓿ ꓟꓲ ꓠꓯ ꓗꓪ ꓙꓳˍ ꓟ ꓮꓽ ꓙꓵ ꓠꓬ ꓕꓲ ꓠꓬꓲ ꓡꓳꓹ ꓬꓰˍ ꓥꓳ꓿ ꓖꓳ ꓡꓱ ꓠꓬꓲ ꓬꓲꓼ ꓤ ꓠꓬꓲ ꓤ ꓐꓴ ꓟꓲ ꓠꓯ ꓗꓪ ꓙꓳˍ ꓟ ꓮꓽ ꓙꓵ ꓔꓯ ꓦ ꓡꓱ ꓐꓳ ꓟꓽ ꓓ꓿ ꓕꓲ ꓠꓬꓲ ꓠꓬ ꓡꓳꓹ ꓬꓰˍ ꓥꓳ꓿ ꓙꓳˍ ꓟ ꓥ ꓔ ꓑꓳꓸ ꓬꓲ ꓡꓳꓹ ꓬꓰ ꓝꓲꓸ ꓠꓶꓽ ꓡꓳ꓿ ꓖꓳ ꓡꓱ ꓠꓬꓲ ꓠꓴ ꓪꓽ ꓕꓱ ꓡꓱ ꓐꓯˍ ꓟ ꓙꓳˍ ꓟ ꓥ ꓔ ꓑꓳꓸ ꓬꓲ ꓡꓳꓹ ꓬꓰ ꓝꓲꓸ ꓠꓶꓽ ꓡꓳ꓿ ꓮ ꓟꓶ ꓪ ꓜꓲ ꓥꓳ ꓣꓱꓽ ꓛꓰ ꓦꓬꓼ ꓠꓬꓲ ꓬꓲ ꓟꓶꓽ ꓕꓲ ꓡꓶꓸ ꓗꓪ ꓪ ꓜꓲ ꓪ ꓜꓲ ꓪ ꓜꓲ ꓦꓬꓼ ꓠꓬꓲ ꓠꓬ ꓠꓶꓽ ꓡ ꓔꓬ ꓥ꓿ ꓫꓵꓻ ꓤ ꓧꓪ ꓤ ꓐꓴ ꓖꓳ ꓟ ꓐꓴ ꓓꓴ ꓝꓮꓲ ꓝꓸ ꓢꓲ ꓠꓬꓲ ꓮ ꓡꓲ ꓘꓶꓸ ꓖꓶ ꓔ ꓥ ꓐꓯ ꓠꓬ ꓪꓽ ꓘꓴ ꓠꓹ ꓟ ꓠꓲꓹ ꓟ ꓧꓪꓸ ꓛꓲꓽ ꓐꓰ ꓔꓬ ꓢꓲ ꓞꓳ ꓢꓲꓽ ꓬꓰ ꓕꓱ ꓡꓱ ꓐꓯˍ ꓥ꓿ ꓞꓳ ꓢꓲꓽ ꓬꓰ ꓐꓯˍ ꓡꓳ꓿ ꓙꓳˍ ꓟ ꓥ ꓔ ꓑꓳꓸ ꓬꓲ ꓡꓳꓹ ꓬꓰ ꓝꓲꓸ ꓠꓶꓽ ꓡꓳ꓿ ꓖꓳ ꓡꓱ ꓠꓬꓲ ꓠꓴ ꓪꓽ ꓠꓬ ꓪꓽ ꓘꓴˍ ꓟ ꓗꓪ ꓕꓶꓻ ꓕꓶꓻ ꓢꓯꓼ ꓕꓵꓼ ꓠꓲꓹ ꓟ ꓧꓪꓸ ꓛꓲꓽ ꓬꓰ ꓢꓲ ꓠꓬꓲ ꓞꓳ ꓢꓲꓽ ꓬꓰ ꓓꓵꓽ ꓙꓽ ꓗꓴꓸ ꓢꓴ ꓧꓪꓸ ꓛꓲꓽ ꓗꓴꓸ ꓢꓴ ꓦꓬꓼ ꓠꓬꓲ ꓬꓲ ꓙꓲꓹ ꓮ ꓡꓲ ꓙꓳˍ ꓟ ꓔꓯ ꓦꓬꓼ ꓠꓬꓲ ꓮ ꓡꓲ ꓠꓶꓽ ꓡ ꓟ ꓔꓯ ꓮ ꓡꓲ ꓐꓰ ꓗꓴꓸ ꓙꓰˍ ꓟ ꓮ ꓡꓲ ꓐꓰ ꓐꓲ ꓡ ꓟ ꓪꓴ-ꓢ ꓢꓲ ꓙꓬ ꓕꓳ ꓠꓯꓸꓼ ꓗꓪ ꓙꓳˍ ꓟ ꓔꓯ ꓣꓳ ꓧꓪꓸ ꓛꓲꓽ ꓢꓲ ꓠꓬꓲ ꓮꓽ ꓟ ꓥ ꓟꓲ ꓢꓷꓸ ꓡꓰ ꓝꓲ ꓧꓪꓸ ꓛꓲꓽ ꓐꓰ ꓔꓬ ꓗꓴꓸ ꓢꓴ ꓬꓰ ꓔꓯ ꓟꓽ ꓞꓲ ꓞꓳ ꓢꓲꓽ ꓐꓯ ꓠꓬ ꓓꓵꓽ ꓙꓽ ꓗꓴꓸ ꓢꓴ ꓦꓰꓽ ꓗꓴꓸ ꓢꓴ ꓦꓰꓼ ꓗꓴꓸ ꓢꓴ ꓒꓯꓽ ꓗꓴꓸ ꓢꓴ ꓐꓱ ꓗꓴꓸ ꓢꓴ ꓙꓲˍ ꓟ ꓚꓱꓹ ꓟꓽ ꓙꓲˍ ꓟ ꓚꓱꓹ ꓔꓯ ꓐꓱ ꓗꓴꓸ ꓒꓯꓽ ꓗꓴꓸ ꓢꓴ ꓠꓬ ꓞꓳ ꓢꓲꓽ ꓥ ꓪ꓿ ꓞꓳ ꓢꓲꓽ ꓞꓳ ꓔꓲ ꓐꓯˍ ꓟ ꓠꓬ ꓮꓸ ꓫꓵ ꓥ ꓟꓲ ꓓꓵꓽ ꓙꓽ ꓐ ꓡ ꓟ ꓡ ꓞꓳ ꓔꓯ ꓞꓳ ꓢꓲꓽ ꓞꓳ ꓔꓲ ꓕꓱ ꓡꓱ ꓐꓯˍ ꓥꓳ꓿ ꓖꓳ ꓟ ꓑꓳꓸ ꓠꓴ ꓠꓬꓲ ꓠꓬꓲꓸ ꓠꓬꓲ ꓣꓳ ꓟꓲ ꓠꓯ ꓗꓪ ꓔꓬ ꓕꓯ ꓡꓳꓹ ꓬꓰˍ ꓟ ꓦꓬꓼ ꓠꓬꓲ ꓬꓲ ꓝꓲꓸ ꓠꓶꓽ ꓡ ꓟ ꓑꓶꓸ ꓓꓴ ꓠꓬꓲꓸ ꓠꓬꓲ ꓣꓳ ꓪꓽ ꓘꓴˍ ꓟ ꓮ ꓕꓯ ꓟꓲ ꓢꓯꓼ ꓕꓴ ꓡꓯ ꓠꓲꓹ ꓟ ꓧꓪꓸ ꓛꓲꓽ ꓐꓰ ꓔꓬ ꓓꓴ ꓬꓰ ꓡꓯ ꓞꓳ ꓢꓲꓽ ꓠꓲꓹ ꓟ ꓙꓳ ꓓꓴ ꓬꓰ ꓡꓯ ꓐꓰ ꓕꓱ ꓡꓱ ꓘꓶꓸ ꓖꓶ ꓡꓯꓽ ꓘꓳ ꓠꓲꓹ ꓫꓵˍ ꓟ ꓥꓳ꓿ ꓡꓴꓽ ꓘꓹ ꓓꓴ 22 ꓕꓱ 46 ꓝꓲ ꓬꓰ-ꓢꓴ ꓡꓰ ꓬꓲ ꓪꓽ ꓔꓯ ꓠꓴ ꓪꓽ ꓮꓸ ꓫꓵ ꓪꓴꓸ ꓠꓬꓲ ꓬꓲꓼ ꓟꓶ ꓔꓬ ꓡ꓿ ꓫꓵꓽ ꓠꓬꓲˍ ꓟ ꓗꓪ ꓠꓴ ꓪꓽ ꓟꓽ ꓓꓴꓽ ꓡꓰ ꓠꓹ ꓟ ꓪꓽ ꓘꓴ ꓐꓯˍ ꓡꓳ꓿ ꓪꓽ ꓘꓴˍ ꓟ ꓕꓱ ꓟ ꓮꓽ ꓘꓶꓸ ꓣꓳ ꓚꓬ ꓥ꓿ ꓫꓵꓻ ꓤ ꓧꓪ ꓤ ꓐꓴ ꓪꓽ ꓘꓴˍ ꓟ ꓕꓱ ꓟ ꓠꓬ ꓧꓪꓸ ꓡꓰ ꓓꓴ ꓚꓱꓹ ꓥ ꓡꓳ꓿ ꓣꓳ ꓟꓽ ꓐ ꓡ ꓟ ꓥ ꓠꓬ ꓣꓳ ꓢꓯꓼ ꓐꓽ ꓓꓴ ꓙꓳˍ ꓕꓯ ꓥ ꓠꓬ ꓠꓻ ꓡ ꓒꓬꓽ ꓡ ꓔꓳꓹ ꓜꓳꓽˍ ꓕꓯ ꓥ ꓠꓬ ꓠꓲꓹ ꓗꓷ ꓟꓬ ꓗꓷ ꓥꓳ꓿ ꓠꓲꓹ ꓟ ꓫꓸ ꓟ ꓬꓲ ꓫꓵꓽ ꓬꓲ ꓙꓰ ꓮ ꓡꓲ ꓫꓵꓽ ꓣꓳ ꓔꓯ ꓔꓳꓹ ꓕꓯ ꓡ ꓕꓯ ꓫꓵꓽ ꓤ ꓧꓪ ꓤ ꓐꓳ꓿ ꓮꓽ ꓟ ꓧꓶ ꓮ ꓡꓲ ꓕꓲ ꓥ ꓟꓲ ꓪꓽ ꓘꓴˍ ꓟ ꓗꓪ ꓣꓳ ꓕꓽ ꓐꓴ ꓪꓽ ꓘꓴˍ ꓟ ꓗꓪ ꓣꓳ ꓕꓶꓻ ꓕꓶꓻ ꓢꓯꓼ ꓕꓴ꓿ ꓠꓴ ꓪꓽ ꓘꓴˍ ꓥꓳ ꓐꓯ ꓠꓬ ꓪꓴ-ꓢ ꓡꓰ ꓮ ꓡꓲ ꓥ ꓟꓲ ꓣꓳ ꓔꓯ ꓬꓲꓻ ꓙ ꓔ ꓙ ꓥꓳ꓿ ꓮ ꓡꓲ ꓠꓬꓲ ꓫꓵꓽ ꓠꓬꓲ ꓓꓴ ꓜꓻ ꓠꓬꓲ ꓓꓴ ꓟꓲ ꓠꓯ ꓗꓪ ꓟꓽ ꓙꓳ ꓟꓽ ꓗꓷ ꓡꓰ꓿ ꓫꓵꓽ ꓤ ꓧꓪ ꓤ ꓐꓳ ꓕꓲ ꓣꓳ ꓔꓯ ꓕꓲ ꓫꓵꓽ ꓡꓰ ꓜꓻ ꓠꓬꓲ ꓡ ꓥꓳ꓿ ꓖꓳ ꓠꓬꓲ ꓕꓲ ꓗꓪ ꓬꓰ-ꓢꓴ ꓡꓰ ꓐꓯˍ ꓟ ꓐꓰ ꓕꓲ ꓡꓰ ꓠꓴ ꓪꓽ ꓠꓬ ꓫꓵꓽ ꓠꓬꓲˍ ꓟ ꓗꓪ ꓟꓽ ꓓꓴ ꓡꓰ ꓠꓹ ꓟ ꓠꓬ ꓪꓽ ꓔꓲ ꓔꓲ ꓘꓴ ꓟꓽ ꓪꓽ ꓘꓴ ꓟꓽ ꓐꓯˍ ꓟ ꓡꓰ ꓐꓰ ꓣꓳ ꓪꓽ ꓘꓴˍ ꓥꓳ ꓐꓯ ꓠꓬ ꓗꓳꓸ ꓙꓰˍ ꓥꓳ꓾ ꓧꓪꓸ ꓡꓰˍ ꓥꓳ꓿ ꓪꓽ ꓘꓴˍ ꓟ ꓗꓪ ꓟꓽ ꓓꓴ ꓡꓰ ꓐꓰ ꓣꓳ ꓕꓲ ꓣꓳ ꓡꓰ ꓕꓲ ꓣꓳ ꓠꓲꓹ ꓟ ꓗꓪ ꓖꓳ ꓡꓱ ꓢꓷꓸ ꓡꓰ ꓝꓲ꓿ ꓟ-ꓘꓳ ꓕꓳ 13 ꓕꓱ 35 ꓗꓪ ꓐꓰ 37 ꓝꓲꓸ ꓗꓪ ꓥ ꓟꓲ ꓕꓱ ꓡꓱ ꓐꓯ ꓧꓪꓸ ꓛꓲ ꓠꓹ ꓟ ꓖꓳ ꓗꓪ ꓕꓱ ꓡꓱ ꓐꓯ꓿ ꓖꓳ ꓡꓱ ꓠꓬꓲ ꓧꓪꓸ ꓛꓲ ꓐꓰ ꓔꓬ ꓠꓴ ꓪꓽ ꓢꓲ ꓒꓽ ꓮ ꓡꓲ ꓕꓲ ꓝꓲꓸ ꓛꓲ ꓡ ꓟ ꓟꓶ ꓘꓶꓽ ꓦꓬꓼ ꓔꓱꓹ ꓫꓵ ꓮ ꓧꓹ ꓒ ꓐꓵ ꓝꓲꓸ ꓠꓯꓼ ꓥ ꓟ ꓠꓴ ꓪꓽ ꓟꓽ ꓢꓷ ꓧꓪꓸ ꓛꓲ ꓐꓰ ꓔꓬ꓿ ꓕꓱ ꓕꓲ ꓗꓪ ꓕꓱ ꓡꓱ ꓐꓯˍ ꓟ ꓧꓪꓸ ꓛꓲ ꓐꓰ ꓪꓽ ꓘꓴ ꓠꓯꓹ ꓟ ꓣꓳ ꓔꓯ ꓕꓲ ꓗꓪ ꓥ ꓟꓲ ꓕꓱ ꓡꓱ ꓟꓸ ꓔ꓿ ꓠꓬꓲꓸ ꓠꓬꓲ ꓣꓳ ꓦꓲ ꓢꓲ ꓒꓽ ꓡꓰ ꓐꓰ ꓥ ꓟ ꓣꓳ ꓢꓲ ꓒꓽ ꓬꓰ-ꓢꓴ ꓙꓲ-ꓢꓴ ꓮ ꓡꓲ ꓕꓲ ꓝꓲꓸ ꓗꓪ ꓡ ꓟ ꓡꓳꓹ ꓬꓰˍ ꓟ ꓦꓬꓼ ꓠꓬꓲ ꓕꓲ ꓝꓲꓸ ꓗꓪ ꓠꓬ ꓮ ꓡꓲ ꓮ ꓕꓯ ꓥ ꓟꓲ ꓕꓲ ꓝꓲꓸ ꓗꓪ ꓠꓬ ꓡ ꓥꓳ꓿ ꓫꓵꓽ ꓤ ꓧꓪ ꓤ ꓐꓴ ꓢꓲ ꓬꓰ ꓕꓳ ꓪ ꓣꓳ ꓔꓯ ꓕꓲ ꓡꓰ ꓟꓸ ꓖꓶ ꓔ ꓟ ꓝꓮꓲ ꓟ ꓞꓲ ꓠꓴ ꓪꓽ ꓟꓽ ꓓꓵꓽ ꓙꓽ ꓔ ꓟ ꓕꓲ ꓝꓲꓸ ꓗꓪ ꓡꓰ ꓢꓲ ꓒꓽ ꓬꓰ-ꓢꓴ ꓡ ꓥꓳ꓿ ꓟ ꓕꓲ ꓕꓳ ꓪ ꓥ ꓟꓲ ꓕꓲ ꓡꓱ ꓐꓯ ꓔ꓿ ꓖꓳ ꓟ ꓑꓶꓸ ꓓꓴ ꓠꓬꓲ ꓠꓬꓲꓸ ꓠꓬꓲ ꓕꓱ ꓗꓪ ꓣꓳ ꓢꓲ ꓒꓽ ꓡ ꓟ ꓦꓬꓼ ꓠꓬꓲ ꓠꓬ ꓫꓵꓽ ꓤ ꓧꓪ ꓤ ꓐꓴ ꓟꓶ ꓘꓶꓽ ꓦꓬꓼ ꓔꓱꓹ ꓫꓵ ꓮ ꓧꓹ ꓒ ꓐꓴ ꓝꓲꓸ ꓠꓯꓼ ꓥ ꓟ ꓠꓴ ꓪꓽ ꓟꓽ ꓢꓷꓸ ꓧꓪꓸ ꓛꓲ ꓐꓰ ꓔꓬ꓿ ꓐꓯ ꓠꓲꓹ ꓫꓵˍ ꓟ ꓠꓬ ꓣꓳ ꓮ ꓕꓯ ꓥ ꓟꓲ ꓮ ꓡꓲ ꓗꓪ ꓥ ꓟꓲ ꓠꓴ ꓮ ꓡꓲ ꓗꓪ ꓔꓬ ꓡꓰ ꓔꓬ ꓦꓬꓼ ꓠꓬꓲ ꓬꓲ ꓙꓵꓹ ꓬꓲ ꓘꓳꓼ ꓬꓲ ꓦ ꓮ ꓟꓬ ꓛꓲ ꓗꓴꓸ ꓙꓰ ꓗꓴꓸ ꓙꓰ ꓡ ꓐꓯˍ ꓟꓲ ꓠꓬꓲꓸ ꓠꓬꓲ ꓣꓳ ꓠꓬ ꓧꓪꓸ ꓛꓲ ꓐꓰ ꓔꓬ ꓢꓲ ꓣꓳ ꓢꓲ ꓒꓽ ꓔꓯ ꓥꓳ ꓡꓳꓸˍ ꓟ ꓕꓱ ꓟ ꓠꓬ ꓠꓸ ꓐ ꓕꓲ ꓬꓲ ꓙꓲꓽ ꓙꓳˍ ꓡꓳ꓿ ꓠꓴ ꓟꓲꓽ ꓬꓰ ꓡꓳꓸ ꓬꓰˍ ꓟ ꓮꓽ ꓙꓵ ꓗꓪ ꓮ ꓡꓲ ꓗꓪ ꓥ ꓟꓲ ꓠꓴ ꓠꓲꓹ ꓟ ꓧꓪꓸ ꓛꓲ ꓢꓲ ꓢꓲ ꓒꓽ ꓡ ꓟ ꓔꓯ ꓠꓲꓹ ꓟ ꓗꓪ ꓕꓶꓻ ꓕꓶꓻ ꓐꓰ ꓓꓵꓽ ꓙꓽ ꓔ ꓢꓲ ꓔꓲꓹ ꓔꓲꓸˍ ꓐꓰ ꓓꓴꓽ ꓙꓽ ꓔ ꓢꓲ ꓣꓳ ꓠꓬ ꓡꓳꓸ ꓠꓬꓹ ꓙꓲꓽ ꓙꓳˍ ꓡꓳ꓿ ꓮ ꓡꓲ ꓕꓲ ꓝꓲꓸ ꓗꓪ ꓛꓲ ꓡ ꓟ ꓣꓳ ꓟꓽ ꓢꓷꓸˍ ꓟ ꓑꓶꓸ ꓓꓴ ꓠꓲ ꓧꓪꓸ ꓛꓲꓽ ꓐꓯˍ ꓟ ꓠꓬ ꓕꓱ ꓟ ꓑꓶꓸ ꓓꓴ ꓥ ꓪ꓿ ꓕꓲ ꓕꓲ-ꓢ-ꓡꓳ-ꓠꓲ-ꓬ ꓕꓳ 5 ꓕꓱ 6 ꓝꓲꓸ ꓗꓪ ꓖꓳ ꓗꓪ ꓥ ꓟꓲ ꓞꓳ ꓢꓲꓽ ꓬꓲ ꓐꓯˍ ꓟ ꓖꓳ ꓡꓱ ꓠꓬꓲ ꓣꓳ ꓠꓬ ꓠꓱꓸ ꓐꓯꓼ ꓢꓴ ꓡꓰ ꓐꓰ ꓟꓽ ꓬꓲꓼ ꓟꓶ ꓟꓶ ꓧꓪꓸ ꓛꓲꓽ ꓐꓰ ꓔꓬ ꓢꓲ ꓞꓳ ꓢꓲꓽ ꓬꓲ ꓡꓯ ꓕꓱ ꓡꓱ ꓐꓯˍ ꓟ ꓫꓵꓻ ꓤ ꓧꓪ ꓤ ꓐꓴ ꓧꓪ ꓖꓳ ꓡꓱ ꓕꓲ ꓒꓳꓹ ꓗꓪ ꓬꓲꓼ ꓟꓶˍ ꓟ ꓔꓯ ꓟꓽ ꓐꓯˍ ꓥ꓿ ꓠꓬꓲꓸ ꓠꓬꓲ ꓣꓳ ꓠꓬ ꓦ ꓗꓪ ꓟꓽ ꓬꓲꓼ ꓟꓶ ꓟꓶ ꓧꓪꓸ ꓛꓲꓽ ꓛꓲ ꓔꓲ ꓢꓲꓽ ꓢꓲ ꓠꓲꓹ ꓟ ꓢꓲꓽ ꓢꓲ ꓐꓰ ꓣꓳ ꓢꓲ ꓒꓽ ꓔꓯ ꓡꓳꓸ ꓔꓬ ꓢꓴ ꓥꓳ ꓡꓳꓸ ꓔꓬ ꓢꓴ ꓬꓰ ꓐꓰ ꓣꓳ ꓔꓯ ꓘꓶꓸ ꓖꓶˍ ꓟ ꓥꓳ꓿ ꓮ ꓕꓯ ꓥ ꓟꓲ ꓧꓪꓸ ꓛꓲˍ ꓟ ꓠꓲꓹ ꓟ ꓙꓳ ꓠꓽ ꓔ ꓥꓳ꓿ ꓮ ꓕꓯ ꓥ ꓟꓲ ꓣꓳ ꓢꓲ ꓒꓽ ꓔꓯ ꓠꓲꓹ ꓟ ꓗꓪ ꓔꓱꓹ ꓔꓱꓹˍ ꓐꓰ ꓥ ꓓꓴꓽ ꓙꓽ ꓠꓽ ꓔ꓿ ꓮ ꓕꓯˍ ꓟꓲ ꓣꓳ ꓢꓲ ꓒꓽ ꓠꓯꓸꓼ ꓗꓪ ꓔꓬ ꓗꓴꓸ ꓠꓽ ꓔ꓿ ꓒꓳꓹ ꓙꓰ ꓒꓳꓹ ꓡ ꓥꓳ ꓬꓰ ꓓꓴ ꓟꓽ ꓥ꓿ ꓫꓵꓻ ꓤ ꓧꓪ ꓤ ꓐꓴ ꓮ ꓡꓲ ꓫꓵ ꓦꓬꓼ ꓠꓬꓲ ꓗꓪ ꓑꓲ ꓡ ꓡ ꓐꓯˍ ꓟꓲ ꓣꓳ ꓠꓬ ꓢꓲ ꓒꓽ ꓠꓯꓸꓼ ꓗꓪ ꓔꓬ ꓕꓶˍ ꓟ ꓕꓱ ꓟ ꓠꓽ ꓮꓽ ꓘꓶꓸ ꓣꓳ ꓚꓲˍ ꓟ ꓥ꓿ ꓬꓲꓼ ꓤ ꓠꓬꓲ ꓤ ꓐꓴ ꓖꓳ ꓟ ꓑꓳꓸ ꓓꓴ ꓠꓬꓲ ꓠꓬꓲ ꓣꓳ ꓠꓬ ꓟꓽ ꓧꓪꓸ ꓛꓲꓽ ꓢꓴ ꓡꓰ ꓐꓰ ꓥ ꓠꓬ ꓟꓽ ꓦ ꓡꓱ ꓢꓴ ꓡꓰ ꓐꓰ ꓦ ꓦ ꓟꓳꓻ ꓟꓳꓻ ꓟꓲ ꓠꓯ ꓗꓪ ꓔꓬ ꓓꓴ ꓟꓽ ꓥ꓿ ꓕꓲ ꓠꓬꓲ ꓠꓬ ꓢꓲ ꓒꓽ ꓣꓳ ꓔꓯ ꓣꓳ ꓖꓶ ꓡ ꓥꓳ꓿ ꓮ ꓡꓲ ꓕꓲ ꓠꓬꓲ ꓮ ꓡꓲ ꓕꓲ ꓙꓵꓹ ꓐꓯˍ ꓟ ꓠꓬ ꓣꓳ ꓟꓽ ꓢꓷꓸ꓿ ꓮꓽ ꓢꓳꓸ ꓣꓳ ꓐꓯˍ ꓟ ꓡꓰ ꓐꓰ ꓟꓶ ꓘꓶꓻ ꓠꓯ ꓔꓱꓹ ꓮ ꓡꓲ ꓕꓲ ꓙꓵꓹ ꓗꓪ ꓥ ꓟ ꓟꓽ ꓢꓷꓸ ꓟ ꓑꓶꓸ ꓓꓴ ꓠꓬꓲꓸ ꓠꓬꓲ ꓣꓳ ꓠꓬ ꓟꓽ ꓬꓲꓼ ꓟꓶ ꓟꓶ ꓦ ꓗꓪ ꓧꓪꓸ ꓛꓲꓽ ꓗꓴˍ ꓟ ꓬꓲ ꓤ ꓬꓲ ꓠꓱ ꓬꓲꓼ ꓢꓲ ꓞꓳ ꓢꓲꓽ ꓠꓲꓹ ꓟ ꓙꓳ ꓢꓲ ꓣꓳ ꓢꓲ ꓒꓽ ꓔꓯ ꓖꓳ ꓡꓱ ꓥꓳ ꓡꓳꓸ ꓓꓴ ꓬꓲꓼ ꓡꓯ ꓡꓳꓸ ꓔꓬ ꓓꓴ ꓬꓲꓼ ꓡꓯ ꓐꓯ ꓓꓴ ꓟ ꓢ ꓘꓶꓽ ꓕꓲ ꓘꓶꓽ ꓗꓪ ꓣꓳ ꓕꓱ ꓡꓱ ꓙꓻ ꓡꓯꓽ ꓘꓳˍ ꓥꓳ꓿ ꓡꓲ ꓘꓶꓽ ꓕꓲ ꓘꓶꓽ ꓗꓪ ꓠꓬ ꓕꓲ ꓕꓲ-ꓟꓳ-ꓕꓲ-ꓣꓳ ꓕꓳ ꓶ 4 ꓕꓱ 1 ꓝꓲꓸ ꓗꓪ ꓡꓳꓹ ꓬꓰˍ ꓟ ꓝꓲꓸ ꓗꓪ ꓙꓵꓻ ꓠꓲꓹ ꓙ ꓖꓴ ꓗꓪ ꓐꓰ ꓧꓹ ꓙꓰˍ ꓥꓳ ꓕꓱ ꓡꓱ ꓐꓯˍ꓿ ꓕꓲ ꓕꓲ-ꓟꓳ-ꓕꓲ-ꓣꓳ ꓕꓳ ꓶ 4 ꓕꓱ 1 ꓝꓲꓸ ꓗꓪ ꓢꓲꓽ ꓫꓬ ꓟ ꓦ ꓠꓽ ꓢꓲꓽ ꓢꓲꓽ ꓡꓰ ꓕꓱ ꓡꓱ ꓐꓯˍ ꓡꓳ꓿ ꓡꓳꓹ ꓬꓰˍ ꓟ ꓝꓲꓸ ꓗꓪ ꓡ ꓞꓳ ꓕꓲ ꓐꓱ ꓠꓬ ꓟꓸ ꓒꓬꓽ ꓟ ꓦ ꓐꓰ ꓠꓲꓽ ꓟꓸ ꓟꓲ ꓔꓯ ꓠ ꓠꓹ ꓢꓲ ꓙꓵꓻ ꓠꓲꓹ ꓚꓱꓹ ꓗꓪ ꓐꓰ ꓧꓹ ꓙꓰˍ ꓥꓳ ꓐꓯˍ ꓡꓳ꓿ ꓫꓵꓻ ꓤ ꓧꓪ ꓤ ꓐꓴ ꓠꓬꓲꓸ ꓠꓬꓲ ꓢꓲꓽ ꓫꓬ ꓟ ꓦ ꓡꓰ ꓔꓲ ꓢꓲꓽ ꓢꓲ ꓥ ꓢꓲꓽ ꓢꓲ ꓐꓯ ꓔ ꓟ ꓐꓯ ꓘꓶꓽ ꓕꓱ ꓟ ꓔꓯ ꓣꓳ ꓮ ꓕꓯˍ ꓟꓲ ꓧꓪꓸ ꓛꓲ ꓡꓳꓹ ꓬꓰˍ ꓟ ꓝꓲꓸ ꓗꓪ ꓮꓽ ꓙꓵ ꓟꓽ ꓐꓯˍ ꓟ ꓥ꓿ ꓡ ꓞꓳ ꓕꓲ ꓐꓱ ꓠꓬ ꓟꓸ ꓒꓬꓽ ꓟ ꓦ ꓐꓰ ꓠꓲꓽ ꓟꓸ ꓟꓲ ꓡꓯ ꓠ ꓠꓹ ꓢꓲ ꓕꓱ ꓡꓱ ꓐꓯˍ ꓟ ꓙꓵꓻ ꓠꓲꓹ ꓚꓱꓹ ꓗꓪ ꓐꓰ ꓧꓹ ꓙꓰˍ ꓥꓳ꓿ ꓕꓲ ꓤ ꓧꓪ ꓤ ꓐꓴ ꓣꓳ ꓢꓯꓸ ꓔꓬ ꓟ ꓦꓬꓼ ꓠꓬꓲ ꓗꓪ ꓮꓽ ꓘꓶꓸ ꓐꓰ ꓣꓳ ꓒꓯꓽ ꓓꓴ ꓐꓱ ꓓꓴ ꓧꓪꓸ ꓛꓲ ꓓꓴ ꓙꓳˍ ꓥ꓿ ꓠꓬꓲ ꓠꓬꓲ ꓕꓲ ꓟꓲ ꓠꓯ ꓡꓱꓸꓼ ꓗꓪ ꓣꓳ ꓚꓳꓸ ꓗꓪ ꓒꓯꓹ ꓢꓲ ꓐꓳ ꓗꓪ ꓟꓽ ꓐꓯ ꓶꓼ ꓓꓳ ꓫꓱꓹ ꓓꓳ ꓪꓴ-ꓢ ꓶꓼ ꓓꓳ ꓫꓱꓹ ꓓꓳ ꓚꓬꓴ ꓫꓵꓽ ꓔꓲ ꓓꓰꓽ ꓖꓳ ꓐꓱ ꓫꓵꓽ ꓐꓯ ꓖꓴ ꓟꓽ ꓓ꓿ ꓕꓲ ꓜꓴꓻ ꓡꓰ ꓕꓲ ꓜꓴꓻ ꓕꓲ ꓣꓳ ꓡꓰ ꓕꓲ ꓣꓳ ꓪꓴ-ꓢ ꓐꓯ ꓘꓶꓽ ꓚ ꓟ ꓐꓯ ꓡꓰ ꓐꓯ ꓖꓴ ꓟꓽ ꓓ꓿ ꓫꓵꓽ ꓤ ꓧꓪ ꓤ ꓐꓴ ꓕꓱ ꓟ ꓘꓴꓽ ꓠꓯꓸꓼ ꓗꓪ ꓔꓱꓹˍ ꓟ ꓟꓸ ꓟꓲ ꓚ ꓢꓴ ꓙꓳˍ ꓟ ꓡꓰ ꓐꓰ ꓟꓽ ꓔꓱꓹˍ ꓟ ꓟꓸ ꓟꓲ ꓚ ꓢꓴ ꓥ ꓟꓲ ꓙꓳˍ ꓥ꓿ ꓫꓵꓽ ꓤ ꓧꓪ ꓤ ꓐꓴ ꓕꓲ ꓕꓱ ꓤ ꓠꓴ ꓠ ꓠꓹ ꓥꓳ ꓐꓯ ꓠꓬ ꓮꓽ ꓘꓶꓸ ꓔꓱꓹˍ ꓟ ꓟꓸ ꓟꓲ ꓫꓱꓸ ꓫꓱˍ ꓗꓹ ꓡ ꓐꓯˍ ꓟꓲ ꓮꓽ ꓙꓵ ꓡꓱꓸ ꓣꓳ ꓠ ꓠꓹ ꓕꓯ ꓕꓲ ꓗꓹ ꓕꓲ ꓧꓪꓹ ꓥꓳ ꓐꓯ ꓠꓬ ꓟꓽ ꓔꓱꓹˍ ꓟ ꓐꓯ ꓘꓶꓽ ꓕꓱ ꓡꓱ ꓫꓵꓽ ꓥ ꓟꓲ ꓚꓬꓼ ꓥ꓿ ꓫꓵꓽ ꓤ ꓧꓪ ꓤ ꓐꓴ ꓖꓳ ꓟ ꓑꓶꓸ ꓓꓴ ꓠꓬꓲ ꓠꓬꓲꓸ ꓠꓬꓲ ꓣꓳ ꓧꓪꓸ ꓛꓲ ꓠꓽ ꓔ ꓮ ꓡꓲ ꓥ ꓟꓲ ꓡꓳꓹ ꓬꓰˍ ꓟ ꓝꓲꓸ ꓗꓪ ꓠꓬ ꓟꓽ ꓟꓶ ꓘꓶꓽ ꓥ ꓟ ꓑꓶꓸ ꓓꓴ ꓢꓲ ꓒꓽ ꓬꓰ-ꓢꓴ ꓠꓲ ꓥ ꓟꓲ ꓐꓯ ꓡꓳꓹ ꓬꓰˍ ꓟ ꓝꓲꓸ ꓗꓪ ꓟꓸ ꓒꓬꓽ ꓢꓴ ꓬꓲ ꓫꓵꓽ ꓬꓲ ꓙꓰ ꓕꓱ ꓡꓱ ꓫꓵꓽ ꓓꓳ ꓡ ꓥꓳ꓾ ꓔꓳꓹ ꓒ ꓓꓳ ꓡ ꓥꓳ꓿ ꓠꓴ ꓪꓽ ꓠꓬ ꓠꓲꓹ ꓟ ꓕꓶ ꓥꓳ꓾ ꓠꓲꓹ ꓟ ꓕꓶ ꓕꓶ ꓬꓰ ꓧꓪꓸ ꓛꓲ ꓐꓰ ꓪꓽ ꓘꓴ ꓬꓰ-ꓢꓴ ꓠꓲ ꓥ ꓟꓲ ꓟꓲ ꓠꓯ ꓗꓪ ꓬꓲ ꓢꓯꓸ ꓔꓬ ꓟ ꓦꓬꓼ ꓠꓬꓲ ꓗꓪ ꓕꓱ ꓡꓱ ꓘꓶꓸ ꓖꓶ ꓔꓲꓸ ꓬꓰˍ ꓟ ꓥꓳ꓿ ꓫꓵꓽ ꓤ ꓧꓪ ꓤ ꓐꓴ ꓖꓳ ꓟ ꓑꓶꓸ ꓓꓴ ꓠꓬꓲꓸ ꓠꓬꓲ ꓣꓳ ꓮ ꓡꓲ ꓕꓲ ꓣꓳ ꓥ ꓟꓲ ꓣꓳ ꓙꓲ ꓔꓬ ꓟ ꓙꓲ ꓠꓲꓹ ꓚꓱꓹ ꓬꓰ-ꓢꓴ ꓙꓲ-ꓢꓴ ꓔꓯ ꓙꓲˍ ꓟ ꓘꓳ ꓣꓴˍ ꓟ ꓙꓲ ꓚꓱꓹ ꓕꓱ ꓕꓲ ꓟ ꓗꓪ ꓐꓰ ꓣꓳ ꓠꓽ ꓧꓶꓸ ꓙꓰ ꓓꓴ ꓟꓽ ꓥ꓾ ꓧꓹ ꓙꓰ ꓓꓴ ꓟꓽ ꓥ꓿ ꓮ ꓡꓲ ꓠꓬꓲ ꓮꓽ ꓟ ꓥ ꓟꓲ ꓡꓳꓹ ꓬꓰˍ ꓟ ꓝꓲꓸ ꓘꓴꓽ ꓗꓪ ꓛꓲ ꓡ ꓕꓯ ꓕꓱ ꓡꓱ ꓫꓵꓽ ꓓꓳ ꓡ ꓡ ꓐꓯˍ ꓟꓲ ꓣꓳ ꓠꓽ ꓙꓲ ꓠꓲꓹ ꓗꓪ ꓕꓶꓻ ꓕꓶꓻ ꓔꓬ ꓡꓯ꓾ ꓙꓲ ꓠꓲꓹ ꓗꓪ ꓐꓰ ꓧꓹ ꓙꓰ ꓢꓴ ꓕꓽ ꓗꓷ ꓡꓰ ꓝꓲ꓿ ꓝꓮꓲ ꓕꓲ ꓟ 2 ꓕꓲ-ꓟꓳ-ꓕꓲ-ꓣꓴ ཐོ 3 ꓕꓱ 1 ꓝꓲꓸ ꓗꓪ ꓠꓬ ꓕꓱ ꓡꓱ ꓐꓯ ꓡꓳꓹ ꓬꓰˍ ꓟ ꓝꓲꓸ ꓗꓪ ꓙꓲ ꓣꓳ ꓝꓲꓸ ꓛꓲ ꓡ ꓥꓳ꓿ ꓔꓯ ꓙꓲ ꓣꓳ ꓓꓴ ꓐꓯ ꓠꓬ ꓟꓬ ꓑꓬ ꓓꓴ ꓥꓳ꓾ ꓟꓶꓽ ꓡꓰ ꓓꓴ ꓚꓱꓹ꓿ ꓙꓲ ꓣꓳ ꓐꓯ ꓠꓬ ꓮꓽ ꓘꓶꓸ ꓣꓳ ꓟꓽ ꓜ ꓟꓳ ꓐꓯ ꓥꓳ ꓐꓯ ꓠꓬ ꓮ ꓡꓲ ꓥ ꓟꓲ ꓗꓷ ꓡꓰ ꓥꓳ ꓥ꓿ ꓖꓳ ꓟ ꓡꓰ ꓙꓲ ꓣꓳ ꓟ ꓝꓲꓸ ꓛꓲ ꓡ ꓥꓳ꓿ ꓮ ꓠꓬꓲ ꓡ ꓞꓳ ꓠꓬ ꓕꓲ ꓐꓯˍ ꓟ ꓥ꓿ ꓚꓲ ꓛꓬ ꓔꓯ ꓠꓲꓹ ꓠꓵ ꓢꓴ ꓥꓳ꓾ ꓒꓴ ꓤ ꓫꓵꓻ ꓤ ꓔꓯ ꓠꓲꓹ ꓦꓯꓸ ꓢꓴ ꓔꓯ ꓘꓶꓽ ꓘꓹ ꓢꓴ ꓢꓴ ꓔꓯ ꓟꓳꓻ ꓟꓽ ꓟꓴ ꓢꓴ ꓔꓯ ꓢꓴ ꓔꓯ ꓘꓶꓻ ꓙꓰ ꓢꓴ ꓫꓸ ꓟꓳ ꓠꓲꓹ ꓟꓽ ꓙꓳ ꓢꓴ ꓚꓲ ꓛꓬ ꓔꓯ ꓙꓵꓽ ꓟꓽ ꓐ ꓡ ꓢꓴ ꓦ ꓡꓱ ꓚꓱꓹ ꓗꓪ ꓠꓲꓹ ꓟ ꓟꓽ ꓡꓵ ꓢꓴ ꓟꓽ ꓙꓽ ꓗꓴ ꓢꓴ ꓖꓼ ꓖꓶ ꓠꓲꓹ ꓟꓽ ꓙꓳ ꓢꓴ ꓝꓯꓼ ꓡꓯꓼ ꓢꓴ ꓞꓳ ꓦꓶ ꓔꓯ ꓙꓲˍ ꓟ ꓔꓯ ꓠꓲꓹ ꓜꓳ ꓢꓴ ꓕꓱ ꓡꓱ ꓫꓵꓽ ꓓꓳ ꓡ ꓥꓳ꓿ ꓡꓳꓹ ꓬꓰˍ ꓟ ꓝꓲꓸ ꓗꓪ ꓙꓲ-ꓣꓴ ꓓꓴ ꓕꓱ ꓡꓱ ꓫꓵꓽ ꓓꓳ ꓡ ꓥ ꓐꓰ ꓢꓲ ꓬꓰ ꓕꓳ ꓗꓪ ꓐꓰ ꓣꓳ ꓔꓯ ꓟꓽ ꓛꓲ ꓕꓽ ꓡꓰ ꓕꓱ ꓡꓱ ꓟꓸ ꓖꓶ ꓔ ꓥ꓿ ꓫꓵꓽ ꓕꓽ ꓧꓪ ꓤ ꓐꓴ ꓙꓲˍ ꓟ ꓔꓯ ꓠꓲꓹ ꓜꓳ ꓢꓴ ꓠꓬꓲꓸ ꓠꓬꓲ ꓐꓯ ꓖꓴ ꓟꓽ ꓓ꓿ ꓖꓼ ꓖꓶ ꓠꓲꓹ ꓟ ꓟꓽ ꓙꓳ ꓢꓴ ꓐꓯ ꓖꓴ ꓟꓽ ꓓ꓿ ꓢꓴ ꓔꓯ ꓘꓶꓻ ꓙꓰ ꓢꓴ ꓫꓸ ꓟꓳ ꓠꓲꓹ ꓟꓽ ꓙꓳ ꓢꓴ ꓥ꓿ ꓥ ꓠꓬ ꓪꓴ-ꓢ ꓚꓱꓹ ꓗꓪ ꓠꓲꓹ ꓟ ꓟꓽ ꓡꓵ ꓢꓴ ꓐꓯ ꓖꓴ ꓟꓽ ꓓ꓿ ꓫꓵꓽ ꓕꓽ ꓧꓪ ꓤ ꓐꓴ ꓕꓱ ꓡꓱ ꓫꓵꓽ ꓦꓬꓼ ꓠꓬꓲ ꓠꓬ ꓕꓱ ꓡꓱ ꓫꓵꓽ ꓗꓷ ꓡꓰ ꓕꓯ ꓠꓽ ꓙꓲ-ꓣꓴ ꓟꓬ ꓑꓬ ꓓꓴ ꓥꓳ꓿ ꓮ ꓠꓯ ꓣꓳ ꓠꓬ ꓦ ꓗꓪ ꓪ ꓜꓲ ꓪ ꓜꓲ ꓣꓳ ꓧꓪ ꓛꓲ ꓓꓴ ꓬꓲ ꓡꓯ ꓐꓰ ꓡꓲ ꓘꓶꓻ ꓕꓲ ꓘꓶꓻ ꓗꓪ ꓥꓪ ꓘꓶꓻ ꓕꓲ ꓘꓶꓻ ꓗꓪ ꓬꓳ-ꓦ ꓕꓳ 12 ꓕꓱ 46 ꓝꓲꓸ ꓗꓪ ꓡꓰ ꓐꓯˍ ꓐꓯ ꓠꓬ ꓡꓳꓹ ꓬꓰˍ ꓟ ꓦꓬꓼ ꓠꓬꓲ ꓗꓪ ꓬꓰ-ꓢꓴ ꓬꓲ ꓐꓯ ꓘꓶꓽ ꓡꓰ ꓐꓯ ꓟꓴ ꓘꓶꓽˍ ꓥꓳ꓿ ꓳ ꓔꓯ ꓡꓳꓹ ꓬꓰˍ ꓟ ꓔꓯ ꓟꓳꓸ ꓖꓳ ꓗꓪ ꓐꓯ ꓔꓳ ꓟꓽ ꓥ꓿ ꓡꓳꓹ ꓬꓰˍ ꓟ ꓦꓬꓼ ꓠꓬꓲ ꓗꓪ ꓠꓬ ꓬꓰ-ꓢꓴ ꓬꓲ ꓐꓯ ꓘꓶꓽ ꓗꓪ ꓐꓰ ꓐꓯ ꓟꓴ ꓘꓶꓽˍ ꓥꓳ꓿ ꓕꓱ ꓡꓱ ꓐꓯˍ ꓟ ꓫꓵꓽ ꓕꓽ ꓧꓪ ꓤ ꓐꓴ ꓠꓬꓲꓸ ꓠꓬꓲ ꓪꓴ-ꓢ ꓐꓯ ꓘꓶꓽ ꓢꓲ ꓒꓽ ꓬꓰ-ꓢꓴ ꓬꓲ ꓐꓯ ꓘꓶꓽ ꓬꓲ ꓑꓳꓽ ꓧꓪ ꓬꓲ ꓡꓲ ꓫꓸ ꓕꓱ ꓘꓶꓽ ꓬꓲ ꓡꓲ ꓶꓼ ꓓꓳ ꓫꓱꓹ ꓓꓳ ꓚꓬꓼ ꓗꓷ ꓟ ꓮꓽ ꓙꓵ ꓠꓬ ꓠꓬꓲꓸ ꓠꓬꓲ ꓕꓲ ꓟꓲ ꓠꓯ ꓡꓱꓸꓼ ꓗꓪ ꓬꓰ-ꓢꓴ ꓬꓲ ꓐꓯ ꓘꓶꓽ ꓔꓯ ꓚꓬꓹ ꓔꓬ ꓡꓳ꓿ ꓪꓴ-ꓢ ꓐꓯ ꓘꓶꓽ ꓔꓯ ꓚꓬꓹ ꓟꓸ ꓖꓶ ꓔꓬ ꓡꓳ꓿ ꓫꓵꓽ ꓕꓽ ꓧꓪ ꓤ ꓐꓴ ꓔꓯ ꓗꓪ ꓕꓱ ꓡꓱ ꓐꓯˍ ꓥꓪ ꓐꓰ ꓥꓪ ꓐꓯ ꓘꓶꓽ ꓔꓯ ꓟꓽ ꓘꓳ ꓣꓴ ꓢꓴ ꓔꓯ ꓐꓯ ꓟꓴ ꓘꓶꓽ ꓢꓴ ꓕꓲ ꓣꓳ ꓙꓳˍ ꓡꓳ꓿ ꓡꓳꓹ ꓬꓰˍ ꓟ ꓦꓬꓼ ꓠꓬꓲ ꓗꓪ ꓥꓪ ꓐꓯˍ ꓟ ꓐꓯ ꓘꓶꓽ ꓖꓳ ꓟ ꓡꓰ ꓐꓯ ꓟꓴ ꓘꓶꓽˍ ꓥꓳ꓿ ꓫꓵꓽ ꓕꓽ ꓧꓪ ꓤ ꓐꓴ ꓐꓯ ꓟꓴ ꓘꓶꓽˍ ꓟ ꓙꓵꓽ ꓪ ꓮꓽ ꓙꓵ ꓠꓽ ꓬꓰ-ꓢꓴ ꓔꓯ ꓖꓶ ꓔ꓿ ꓪꓴ-ꓢ ꓖꓶ ꓥꓳ꓾ ꓐꓯ ꓟꓴ ꓘꓶꓽ ꓢꓴ ꓥꓳ꓾ ꓪꓴ-ꓢ ꓖꓶ꓿ ꓮ ꓡꓲ ꓥ ꓪꓴ-ꓢ ꓡꓰ ꓢꓲ ꓒꓽ ꓬꓰ-ꓢꓴ ꓔꓯ ꓐꓯ ꓟꓴ ꓘꓶꓽ ꓠꓹ ꓟ ꓮꓽ ꓙꓵ ꓙꓵꓽ ꓪ ꓬꓲ ꓔꓯ ꓖꓶ ꓔ꓿ ꓖꓳ ꓡꓱ ꓥ ꓟꓲ ꓬꓰ-ꓢꓴ ꓡꓰ ꓕꓲ ꓧꓪꓹ ꓕꓲ ꓐꓯˍ ꓟ ꓥꓪ ꓐꓰ ꓥꓪ ꓐꓯ ꓘꓶꓽ ꓔꓯ ꓟꓽ ꓘꓳ ꓣꓴ ꓢꓴ ꓔꓯ ꓐꓯ ꓟꓴ ꓘꓶꓽ ꓢꓴ ꓕꓲ ꓣꓳ ꓙꓳˍ ꓡꓳ꓿ ꓡꓳꓹ ꓬꓰˍ ꓟ ꓦꓬꓼ ꓠꓬꓲ ꓗꓪ ꓥꓪ ꓐꓯˍ ꓟ ꓐꓯ ꓘꓶꓽ ꓖꓳ ꓟ ꓡꓰ ꓐꓯ ꓟꓴ ꓘꓶꓽˍ ꓥꓳ꓿ ꓮ ꓡꓲ ꓬꓰ-ꓢꓴ ꓡꓰ ꓶꓼ ꓓꓳ ꓫꓱꓹ ꓓꓳ ꓚ ꓖꓶˍ ꓟ ꓢꓯꓼ ꓟꓬ ꓐꓯ ꓘꓶꓽ ꓪꓴ-ꓢ ꓐꓯ ꓘꓶꓽ ꓕꓱ ꓟ ꓔꓯ ꓟꓽ ꓘꓳ ꓣꓴ ꓢꓴ ꓔꓯ ꓠꓬ ꓪꓴ-ꓢ ꓐꓯ ꓘꓶ ꓕꓱ ꓟ ꓡꓰ ꓣꓳ ꓔꓯ ꓘꓶꓽ ꓡ ꓥꓳ꓿ ꓮ ꓠꓲ ꓕꓲ ꓧꓪꓹ ꓕꓲ ꓧꓪꓹ ꓓꓵꓽ ꓙ ꓠꓬꓲˍ ꓕꓯ ꓐꓯ ꓟꓴ ꓘꓶꓽˍ ꓟ ꓕꓱ ꓟ ꓠꓬ ꓣꓳ ꓪꓴ-ꓢ ꓐꓯ ꓘꓶ ꓔꓯ ꓟꓽ ꓘꓴ ꓣꓴ ꓟ ꓑꓶꓸ ꓓꓴ ꓣꓳ ꓔꓯ ꓘꓶꓽ ꓬꓯꓼˍ ꓟ ꓥꓳ꓿ ꓮ ꓗꓪ ꓠꓬꓲ ꓐꓯ ꓘꓶ ꓕꓱ ꓟ ꓡꓰ ꓐꓯ ꓟꓴ ꓘꓶꓽ ꓡ ꓟ ꓥ ꓟ ꓑꓶꓸ ꓓꓴ ꓠꓬꓲꓸ ꓠꓬꓲ ꓶꓼ ꓓꓳ ꓫꓱꓹ ꓓꓳ ꓢꓯꓼ ꓟꓬ ꓝꓸ ꓟ ꓪꓴ-ꓢ ꓐꓯ ꓘꓶ ꓕꓱ ꓟ ꓔꓯ ꓮꓽ ꓟ ꓥ ꓟꓲ ꓙꓲ ꓠꓽ ꓔ꓾ ꓘꓳ ꓣꓴ ꓠꓽ ꓔ꓾ ꓠꓽ ꓡꓳ ꓠꓽ ꓔ꓾ ꓕꓲ ꓛꓳ ꓠꓽ ꓔ꓿ ꓪꓴ-ꓢ ꓐꓯ ꓘꓶ ꓑ ꓙꓽˍ ꓡ ꓐꓯˍ ꓟꓲ ꓟꓽ ꓙꓲ ꓟꓽ ꓘꓳ ꓣꓴ ꓥꓳ ꓐꓯ ꓥꓳ ꓐꓯ ꓠꓬ ꓐꓯ ꓘꓶ ꓕꓱ ꓟ ꓡꓰ ꓣꓳ ꓔꓯ ꓔ ꓢꓰꓹ ꓠꓹ ꓟ ꓐꓯ ꓟꓴ ꓘꓶꓽ ꓠꓹ ꓟ ꓥ ꓐꓷ꓿ ꓫꓵꓽ ꓤ ꓧꓪ ꓤ ꓐꓴ꓿ ꓮ ꓠꓬ ꓪꓴ-ꓢ ꓐꓯ ꓘꓶ ꓠꓬ ꓦꓲ-ꓐꓲ-ꓕꓳ 4 ꓕꓱ 12 ꓝꓲꓸ ꓗꓪ ꓐꓯ ꓕꓯ ꓠꓬ ꓪꓴ-ꓢ ꓐꓯ ꓘꓶ ꓠꓬ ꓢꓯꓸ ꓔꓬ ꓟ ꓐꓰ ꓢꓯꓼ ꓕꓴ ꓔꓬ ꓟ ꓥ ꓢꓲ ꓠꓬꓲ ꓛꓱ ꓬꓲ ꓢꓲ ꓠꓬꓲ ꓙꓳˍ ꓟ ꓮꓸ ꓕꓽ ꓥ ꓔ ꓑꓳꓸ ꓢꓷꓸ ꓟꓽ ꓞꓲ ꓕꓯꓽ ꓢꓲ ꓠꓬꓲ ꓶꓻ ꓟꓬ ꓐꓰ ꓬꓲ ꓦ ꓐꓰ ꓬꓲ ꓝꓲꓸ ꓐꓰ ꓬꓲ ꓪꓴꓽ ꓑꓲ ꓥ ꓟꓲ ꓐꓱ ꓗꓷ ꓗꓪ ꓛꓲ ꓗꓸ ꓓꓴꓽ ꓡꓰ ꓘꓴꓽˍ ꓟ ꓥ ꓢꓲ ꓞꓳ ꓤ ꓠꓲꓹ ꓟ ꓗꓪ ꓓꓴꓽ ꓙꓽˍ ꓟ ꓐꓰ ꓚꓴꓽ ꓬꓲꓹ ꓔꓯ ꓐꓯ ꓞꓷꓹ ꓐ ꓡ ꓡꓳ꓿ ꓪꓴ-ꓢ ꓐꓯ ꓘꓶ ꓠꓬ ꓠꓬꓲꓽ ꓛꓱꓽ ꓕꓯˍ ꓟ ꓮꓸ ꓕꓽ ꓥꓳ꓿ ꓕꓱ ꓗꓪ ꓐꓯ ꓔ ꓟ ꓐꓯ ꓠꓬ ꓶꓻ ꓟꓬ ꓐꓰ ꓬꓲ ꓦ ꓬꓲ ꓝꓲꓸ ꓬꓲ ꓪꓴꓽ ꓑꓲ ꓥ ꓔ ꓑꓳꓸ ꓔꓯ ꓐꓱ ꓗꓷ ꓗꓪ ꓛꓲ ꓗꓸ ꓓꓴꓽ ꓡꓰ ꓘꓴꓽˍ ꓟ ꓥꓳ꓿ ꓡ ꓞꓳ ꓠꓲꓹ ꓟ ꓗꓪ ꓓꓴꓽ ꓙꓽˍ ꓟ ꓚꓴꓽ ꓬꓲꓹ ꓮꓽ ꓚꓵꓸ ꓔꓯ ꓔꓽ ꓢꓰꓹ ꓐ ꓡ ꓟ ꓐꓯ ꓟꓴ ꓘꓶꓽ ꓐ ꓡ ꓟ ꓥ ꓡꓳ ꓐꓰ ꓣꓳ ꓔꓯ ꓕꓱ ꓡꓱ ꓢꓷꓸ ꓡꓰ ꓝꓲˍ ꓥ꓿ ꓖꓳ ꓟ ꓑꓳꓸ ꓓꓴ ꓠꓲꓹ ꓫꓵꓽ ꓤ ꓧꓪ ꓤ ꓐꓴ ꓪꓴ-ꓢ ꓐꓯ ꓘꓶ ꓠꓬ ꓣꓳ ꓮꓽ ꓘꓶꓸ ꓐꓰ ꓧꓪꓸ ꓛꓲ ꓙꓳ ꓠꓽ ꓔ꓿ ꓮ ꓟꓶ ꓥꓪ ꓟꓸ ꓟꓲ ꓕꓱ ꓡꓱ ꓚ ꓩꓴ ꓗꓷꓳ꓾ ꓥꓪ ꓟꓽ ꓛꓳ ꓥꓳ ꓐꓯ ꓠꓬ ꓥꓪ ꓔꓯ ꓬꓲꓼ ꓫꓵ꓿ ꓝꓮꓲ ꓣꓳ ꓑ ꓙꓽ ꓢꓴ ꓟꓽ ꓛꓳ ꓠꓬ ꓣꓳ ꓑ ꓙꓽ ꓢꓴ ꓔꓯ ꓥ ꓟꓲ ꓬꓯꓼ ꓥꓳ꓿ ꓖꓳ ꓟ ꓐꓰ ꓕꓲ ꓡꓰ ꓠꓬꓲ ꓛꓱ ꓬꓲ ꓢꓲ ꓠꓬꓲ ꓓꓯꓹ ꓟ ꓙꓳˍ ꓟ ꓮꓸ ꓕꓽ ꓥ ꓔ ꓑꓳꓸ ꓔꓯ ꓢꓲ ꓕꓯˍ ꓟ ꓞꓰꓻˍ ꓟ ꓮꓸ ꓕꓽ ꓥꓳ ꓐꓯˍ꓿ ꓫꓵꓽ ꓤ ꓧꓪ ꓤ ꓐꓴ ꓖꓳ ꓟ ꓑꓳꓸ ꓡꓱ ꓠꓬꓲꓸ ꓠꓬꓲ ꓣꓳ ꓪꓴ-ꓢ ꓐꓯ ꓘꓶ ꓠꓬ ꓔꓯ ꓘꓶꓸ ꓛꓲ ꓪꓽ ꓠꓬꓲˍ ꓟ ꓑꓶꓸ ꓓꓴ ꓔꓯ ꓟꓽ ꓞꓲ ꓪꓽ ꓠꓬꓲˍ ꓡ ꓐꓯˍ ꓟꓲ ꓪꓴ-ꓢ ꓐꓯ ꓘꓶ ꓠꓬ ꓢꓯꓼ ꓟꓬ ꓝꓸ ꓟ ꓐꓯ ꓘꓶ ꓥꓳ꓿ ꓔꓲ ꓞꓲ ꓔꓲ ꓑ ꓢꓯꓸ ꓔꓬ ꓐ ꓡ ꓟ ꓐꓯ ꓘꓶ ꓥ ꓟ ꓑꓶꓸ ꓓꓴ ꓠꓬꓲꓸ ꓠꓬꓲ ꓣꓳ ꓕꓲ ꓟꓲ ꓠꓯ ꓡꓱꓸꓼ ꓞꓳ ꓫꓵꓽ ꓞꓳ ꓙꓰ ꓮꓽ ꓙꓵ ꓡꓱꓸꓼ ꓶꓼ ꓓꓳ ꓫꓱꓹ ꓓꓳ ꓪꓴ-ꓢ ꓐꓯ ꓘꓶ ꓔꓯ ꓘꓳꓻ ꓣꓴˍ ꓟ ꓥ ꓡꓳ꓿ ꓔꓯ ꓘꓶꓸ ꓛꓲ ꓙꓲ ꓖꓴ ꓙꓳˍ ꓟ ꓑꓶꓸ ꓓꓴ ꓘꓳꓻ ꓣꓴˍ ꓟ ꓥꓳ ꓐꓰ ꓫꓵꓽ ꓤ ꓧꓪ ꓤ ꓐꓴ ꓮ ꓡꓲ ꓕꓲ ꓥ ꓟꓲ ꓣꓳ ꓢꓷꓸ ꓡꓰ ꓝꓲ꓿ ꓝꓮꓲ ꓛꓳ ꓘꓶꓽ ꓕꓲ ꓘꓶꓽ ꓗꓪ ꓟ-ꓕꓲ-ꓕꓳ 10 ꓕꓱ 22 ꓝꓲꓸ ꓗꓪ ꓡꓳꓹ ꓬꓲ ꓗꓪ ꓛꓲ ꓜꓲꓽ ꓞꓹ ꓢꓴ ꓠꓽ ꓢꓯꓼ ꓟꓬ ꓝꓸ ꓟꓶˍ ꓥꓳ꓿ ꓮ ꓕꓯ ꓡꓳꓹ ꓬꓲ ꓗꓪ ꓛꓲ ꓮ ꓠꓬꓲ ꓢꓲ ꓫꓬ ꓔꓳ ꓗꓪ ꓡꓳꓹ ꓬꓰˍ ꓟ ꓔꓯ ꓟꓳ ꓮ ꓟꓬ ꓘꓶꓽ ꓥ ꓠꓬ ꓮ ꓟꓬ ꓚꓱꓹ ꓮ ꓟꓬ ꓫꓵꓽ ꓐꓯ ꓔ꓿ ꓖꓳ ꓡꓱ ꓥ ꓟꓲ ꓣꓳ ꓔꓯ ꓗꓪ ꓐ ꓡ ꓗꓪ ꓛꓲ ꓣꓳ ꓕꓱ ꓡꓱ ꓢꓳ ꓙ ꓡꓯꓽ ꓘꓳ ꓢꓳ ꓙ ꓡꓯꓽ ꓘꓳˍ ꓟ ꓥꓳ꓿ ꓮ ꓠꓬꓲ ꓔꓯ ꓗꓪ ꓟ-ꓕꓲ-ꓕꓳ 10 ꓕꓱ 22 ꓝꓲꓸ ꓗꓪ ꓠꓬ ꓕꓱ ꓡꓱ ꓐꓯ ꓦ ꓫꓬꓹ ꓧꓪ ꓤ ꓐꓴ꓾ ꓥꓪ ꓟꓲ ꓪꓴꓸ ꓠꓬꓲ ꓡ ꓞꓳ ꓮꓽ ꓙꓵ ꓠꓴ ꓪꓽ ꓔꓯ ꓠꓲꓹ ꓜꓳ ꓡ ꓥꓳ꓿ ꓡꓳꓹ ꓬꓲ ꓗꓪ ꓛꓲ ꓜꓲꓽ ꓞꓹ ꓢꓴ ꓠꓽ ꓢꓯꓼ ꓟꓬ ꓝꓸ ꓟꓶˍ ꓥꓳ꓿ ꓫꓵꓽ ꓤ ꓧꓪ ꓤ ꓐꓴ꓾ ꓠꓬꓲꓸ ꓠꓬꓲ ꓪꓴ-ꓢ ꓔꓯ ꓦ ꓡꓱˍ ꓟ ꓑꓶꓸ ꓓꓴ꓾ ꓬꓰ-ꓢꓴ ꓔꓯ ꓙꓲ ꓗꓷˍ ꓟ ꓑꓶꓸ ꓓꓴ꓾ ꓬꓰ-ꓢꓴ ꓔꓯ ꓚꓬꓴ ꓢꓲ ꓒꓽ ꓥꓳ ꓐꓰ ꓘꓳ ꓣꓴ ꓗꓷˍ ꓟ ꓑꓶꓸ ꓓꓴ꓾ ꓐꓹ ꓐ ꓟꓹ ꓟ ꓗꓪ ꓐꓰ ꓬꓲ ꓤ ꓔꓯ ꓥꓪ ꓤ ꓟꓽ ꓢꓳꓹ ꓐꓰ ꓢꓲ ꓕꓱ ꓡꓱ ꓓꓶ ꓞꓰꓹ ꓩꓴˍ ꓟ ꓡꓰ ꓙꓳˍ ꓡꓳ꓿ ꓫꓵꓽ ꓤ ꓧꓪ ꓤ ꓐꓴ꓾ ꓝꓮꓲ ꓟꓽ ꓞꓲ ꓠꓬꓲ ꓕꓲ ꓟꓲ ꓠꓯ ꓡꓱꓸꓼ ꓗꓪ ꓗꓴꓷꓼ ꓥ ꓔ ꓑꓳꓸ ꓗꓪ ꓣꓳ ꓑ ꓙꓽˍ ꓟ ꓥꓳ꓿ ꓕꓱ ꓡꓱ ꓫꓵꓽˍ ꓟꓲ ꓙꓳˍ ꓥ꓿ ꓦ ꓡꓱ ꓢꓴ ꓢꓲ ꓒꓽ ꓬꓰ-ꓢꓴ ꓙꓲ-ꓢꓴ ꓔꓯ ꓦ ꓡꓱ ꓢꓴ꓾ ꓬꓰ-ꓢꓴ ꓙꓲ-ꓢꓴ ꓔꓯ ꓘꓳ ꓣꓴ ꓢꓴ꓾ ꓬꓰ-ꓢꓴ ꓟꓲ ꓟꓵ ꓪꓴꓸ ꓠꓬꓲ ꓥꓳ ꓡ ꓞꓳ ꓡꓰ ꓢꓰꓼ ꓗꓷˍ ꓟ ꓐꓯ ꓖꓴ ꓟꓽ ꓓ꓿ ꓖꓳ ꓡꓱ ꓥ ꓟꓲ ꓠꓬꓲꓸ ꓠꓬꓲ ꓣꓳ ꓮꓽ ꓘꓶꓸ ꓪꓴ-ꓢ ꓔꓯ ꓫꓸ ꓟꓳ ꓡꓴ ꓕꓲ ꓟ ꓙꓳˍ꓿ ꓠꓬꓲꓸ ꓠꓬꓲ ꓣꓳ ꓦꓬꓼ ꓠꓬꓲ ꓗꓪ ꓣꓳ ꓔꓯ ꓠꓬ ꓦ ꓡꓱ ꓙꓲˍ ꓟ ꓬꓰ-ꓢꓴ ꓔꓯ ꓘꓳ ꓣꓴ ꓐ ꓡ ꓟ꓾ ꓬꓰ-ꓢꓴ ꓔꓯ ꓘꓳ ꓣꓴ ꓗꓸ ꓘꓳˍ ꓟ꓾ ꓠꓬꓲꓸ ꓠꓬꓲ ꓣꓳ ꓦꓬꓼ ꓠꓬꓲ ꓗꓪ ꓢꓲ ꓡꓲ ꓟ ꓪꓴ-ꓢ ꓡꓰ ꓣꓳ ꓔꓯ ꓕꓱ ꓡꓱ ꓝꓲ ꓖꓶ ꓡ ꓟ ꓑꓶꓸ ꓓꓴ ꓫꓵꓽ ꓤ ꓧꓪ ꓤ ꓐꓴ꓾ ꓮ ꓡꓲ ꓕꓲ ꓣꓳ ꓥ ꓟꓲ ꓣꓳ ꓬꓲ ꓜꓶꓸ ꓐꓰ ꓣꓳ ꓓꓴꓽ ꓙꓽ ꓠꓬꓲ ꓣꓳ ꓜꓶꓻ ꓗꓪ ꓣꓳ ꓦꓬꓼ ꓠꓬꓲ ꓗꓪ ꓧꓪꓸ ꓛꓲ ꓓꓴ ꓬꓰ ꓡꓯ꓿ ꓣꓳ ꓢꓯꓸ ꓔꓬ ꓟ ꓦꓬꓼ ꓠꓬꓲ ꓗꓪ ꓣꓳ ꓧꓪꓸ ꓛꓲ ꓓꓴ ꓬꓰ ꓡꓯ꓿ ꓥ ꓬꓲ ꓐꓶꓽ ꓟꓴꓽ ꓗꓪ ꓢꓴ ꓗꓴꓷꓼ ꓗꓪ ꓦ ꓡꓱ ꓢꓴ ꓔꓯ ꓢꓰꓼˍ ꓟ ꓬꓲ ꓫꓵꓽ ꓬꓲ ꓙꓰ ꓐꓯ ꓖꓴ ꓟꓽ ꓓ꓿ ꓣꓳ ꓔꓯ ꓠꓬ ꓠꓴ ꓬꓰ-ꓢꓴ ꓔꓯ ꓦ ꓡꓱ ꓦ ꓡꓱ ꓢꓰꓼ ꓗꓷˍ ꓥꓳ꓿ ꓠꓬꓲꓸ ꓠꓬꓲ ꓣꓳ ꓠꓬ ꓕꓱ ꓡꓱ ꓫꓵꓽ ꓟꓽ ꓔꓳꓹ ꓜꓳꓽ ꓔꓬ ꓦꓲ꓿ ꓖꓳ ꓟ ꓑꓳꓸ ꓓꓴ ꓠꓬꓲꓸ ꓠꓬꓲ ꓣꓳ ꓠꓬ ꓦ ꓦ ꓟꓳ ꓟꓳ ꓗꓳꓸ ꓙꓰ ꓓꓴ ꓟꓽ ꓥ꓿ ꓣꓳ ꓠꓽ ꓮꓽ ꓘꓶꓸ ꓫꓵꓽ ꓩꓴꓸ ꓙꓲˍ ꓥ꓿ ꓣꓱꓽ ꓛꓰ ꓕꓯꓽ ꓢꓲ ꓗꓪ ꓣꓱꓽ ꓛꓰ ꓟꓶꓽ ꓔ ꓢꓴ ꓥ ꓟ ꓑꓶꓸ ꓓꓴ ꓠꓬꓲꓸ ꓣꓳ ꓦ ꓗꓪ ꓪ ꓜꓲ ꓪ ꓜꓲ ꓖꓳ ꓡꓱ ꓧꓪꓸ ꓛꓲ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓕꓲ ꓟꓴ ꓕꓲ ꓟꓴ ꓡꓰ ꓕꓲ ꓟꓴ ꓗꓪ ꓠꓬ ꓪꓴ-ꓢ ꓔꓯ ꓔꓱꓹ ꓔꓱꓹꓼ ꓐꓰ ꓦ ꓡꓱ ꓟꓽ ꓓ ꓟ ꓥꓳ꓿ ꓦ ꓡꓱ ꓠꓲꓹ ꓫꓵ ꓥ ꓟꓲ ꓘꓴꓽ ꓘꓴꓽ ꓠꓯ ꓠꓯ ꓦ ꓡꓱ ꓔꓬ ꓟ ꓡꓰ ꓐꓯ ꓖꓴ ꓟꓽ ꓓ꓿ ꓠꓬꓲꓸ ꓠꓬꓲ ꓣꓳ ꓠꓽ ꓒꓴ ꓒꓴ ꓡꓯꓽ ꓡꓯ ꓗꓪ ꓦ ꓡꓱ ꓪ ꓓꓻˍ ꓟ ꓘꓴꓽ ꓠꓯꓸꓼ ꓗꓪ ꓡꓰ ꓣꓳ ꓦ ꓡꓱ ꓟꓽ ꓪ ꓗꓸ ꓠꓯꓸ ꓞꓰꓻ ꓡꓰ ꓥꓳ ꓐꓯ ꓠꓬ ꓫꓵꓽ ꓤ ꓧꓪ ꓤ ꓐꓴ ꓣꓳ ꓚꓲ ꓛꓬ ꓫꓴ ꓡꓰ ꓓꓴ ꓥꓳ꓾ ꓣꓳ ꓚꓲ ꓛꓬ ꓞꓳ ꓡꓰ ꓓꓴ ꓥꓳ ꓐꓰ ꓮ ꓡꓲ ꓕꓲ ꓥ ꓟꓲ ꓓꓴꓽ ꓙꓽ ꓛꓲ ꓢꓲ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓝꓮꓲ ꓟ-ꓕꓲ-ꓕꓳ 24 ꓕꓱ 9 ꓝꓲꓸ ꓗꓪ ꓖꓳ ꓕꓯ ꓫꓸ ꓙꓵˍ ꓟ ꓗꓪ ꓠꓴ ꓪꓽ ꓔꓯ ꓡꓯꓼ ꓙꓱ ꓗꓷ ꓢꓲ ꓢꓰꓼ ꓡ ꓥꓳ꓿ ꓥꓪ ꓟꓲ ꓪꓴꓸ ꓠꓬꓲ ꓞꓳ ꓫꓵꓽ ꓞꓳ ꓙꓰꓽ ꓥ ꓔ ꓑꓳꓸ ꓠꓴ ꓪꓽ ꓔꓯ ꓠꓲꓹ ꓜꓳ ꓡ ꓥꓳ꓿ ꓟ-ꓕꓲ-ꓕꓳ 24 ꓕꓱ 13 ꓝꓲꓸ ꓗꓪ ꓖꓳ ꓡꓱ ꓥ ꓟꓲ ꓡꓳꓹ ꓬꓲ ꓗꓪ ꓛꓲ ꓜꓲꓽ ꓔ ꓢꓴ ꓠꓬ ꓚꓬꓴ ꓟꓶˍ ꓥꓳ꓿ ꓖꓳ ꓡꓱ ꓥ ꓟꓲ ꓡꓳꓹ ꓬꓲ ꓗꓪ ꓛꓲ ꓜꓲꓽ ꓔ ꓢꓴ ꓠꓬ ꓚꓬꓴ ꓟꓶˍ ꓥꓳ꓿ ꓮ ꓟꓯ꓿ ꓮ ꓡꓲ ꓠꓬꓲ ꓠꓬꓲ ꓫꓸ ꓙꓵˍ ꓟ ꓗꓪ ꓥ ꓟꓲ ꓣꓳ ꓔꓯ ꓡꓯꓼ ꓙꓱ ꓗꓷˍ ꓥꓳ ꓕꓱ ꓡꓱ ꓐꓯˍ ꓟ ꓥ꓿ ꓢꓴ ꓡꓰ ꓢꓰꓼ ꓡ ꓟ ꓟꓲ ꓙꓳˍ ꓥꓳ꓿ ꓖꓳ ꓡꓱ ꓗꓷ ꓢꓴ ꓣꓳ ꓐꓯ ꓗꓴꓸ ꓙꓰˍ ꓟ ꓡꓰ ꓐꓰ ꓣꓳ ꓦꓬꓼ ꓠꓬꓲ ꓗꓪ ꓠꓬ ꓕꓱ ꓡꓱ ꓫꓵꓽ ꓟꓽ ꓔꓳꓹ ꓜꓳꓽ ꓦꓬꓼ ꓬꓲ ꓟꓽ ꓔꓳꓹ ꓜꓳꓽˍ ꓢꓲ ꓥ꓿ ꓮ ꓠꓱ ꓝꓲ ꓓꓴ ꓐꓴ ꓦꓬꓼ ꓠꓬꓲ ꓗꓪ ꓠꓬ ꓝꓲ ꓓꓴ ꓒꓳ-ꓡꓳ ꓐꓴ ꓦꓬꓼ ꓠꓬꓲ ꓗꓪ ꓶꓼ ꓓꓳ ꓫꓱꓹ ꓓꓳ ꓢꓯꓼ ꓟꓬ ꓝꓸ ꓟ ꓐꓯ ꓘꓶ ꓟꓸ ꓚꓳꓸˍ ꓟ ꓘꓴꓽ ꓠꓯꓸꓼ ꓗꓪ ꓥꓳ꓿ ꓢꓲ ꓓꓻ ꓡꓰ ꓔꓲꓸˍ ꓟ ꓦꓴ ꓚ ꓡꓰ ꓦꓴ ꓫꓱ ꓚ ꓡꓰ ꓞꓳꓹˍ ꓟ ꓥ꓾ ꓕꓳ ꓦꓲ ꓗꓪ ꓐꓱˍ ꓟ ꓡ ꓕ ꓕꓯˍ ꓟ ꓬꓲ ꓫꓵꓽ ꓬꓲ ꓙꓰ ꓔꓳꓹ ꓜꓳꓽˍ꓿ ꓶꓼ ꓓꓳ ꓫꓱꓹ ꓓꓳ ꓪꓴ-ꓢ ꓟꓬꓱꓽ ꓑꓶꓸ ꓓꓴ ꓪꓴ-ꓢ ꓟꓬꓱꓽ ꓑꓶꓸ ꓓꓴ ꓥꓳ꓿ ꓢꓰꓼ ꓩꓴ ꓗꓷˍ ꓟ ꓪꓴ-ꓢ ꓐꓯ ꓘꓶ ꓢꓲꓽ ꓫꓬ ꓕꓳ ꓠꓯꓸꓼ ꓗꓪ ꓐꓰ ꓣꓳ ꓔꓯ ꓕꓱ ꓡꓱ ꓢꓷꓸ ꓡꓰ ꓝꓲˍ꓿ ꓠꓬꓲ ꓣꓳ ꓥ ꓟꓲ ꓕꓱ ꓡꓱ ꓡꓯꓼ ꓫꓵ ꓕꓱ ꓡꓱ ꓑ ꓙꓽˍ ꓟ ꓥꓳ꓿ ꓫꓵꓽ ꓤ ꓧꓪ ꓤ ꓐꓴ ꓖꓳ ꓟ ꓑꓶꓸ ꓓꓴ ꓠꓬꓲ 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 ꓪꓴ-ꓢ ꓔꓯ ꓦ ꓡꓱˍ ꓟ ꓘꓴꓽ ꓠꓯꓸꓼ ꓗꓪ ꓥ꓿ ꓬꓰ-ꓢꓴ ꓙꓲ-ꓢꓴ ꓟꓬꓱ ꓪꓴ-ꓢ ꓟꓬꓱ ꓑꓶꓸ ꓓꓴ ꓠꓬꓲ ꓠꓬꓲ ꓗꓸ ꓧꓪˍ ꓟ ꓞꓳꓹ ꓠꓲ ꓔꓲꓸ ꓠꓲ ꓓꓶꓽˍ ꓟ ꓠꓬꓲꓸ ꓠꓬꓲ ꓕꓲ ꓗꓴꓷꓼ ꓕꓲ ꓗꓴꓷꓼ ꓗꓪ ꓕꓱ ꓡꓱ ꓙꓳˍ꓿ ꓮ ꓕꓱ ꓡꓱ ꓫꓵꓽ ꓦꓬꓼ ꓠꓬꓲ ꓔꓳꓹ ꓜꓳꓽˍ ꓕꓯ ꓫꓵꓽ ꓤ ꓧꓪ ꓤ ꓐꓴ ꓣꓳ ꓔꓬ ꓟ ꓟꓵꓽ ꓗꓪ ꓥ ꓟꓲ ꓟꓽ ꓛꓲ ꓡ ꓐꓰ ꓣꓳ ꓓꓵꓽ ꓙꓽ ꓓꓴ ꓟꓽ ꓥ꓿ ꓕꓲ ꓠꓬꓲ ꓠꓬ ꓛꓲ ꓡ ꓗꓴˍ ꓥꓳ꓿ ꓠꓬꓲ ꓣꓳ ꓔꓬ ꓟ ꓟꓴꓽ ꓗꓪ ꓮ ꓠꓬ ꓛꓲ ꓞꓳ ꓢꓰꓼ ꓪꓽ ꓠꓹ ꓟ ꓮ ꓟꓬ ꓛꓲ ꓢꓰꓼ ꓩꓴ ꓗꓷˍ ꓟ ꓐꓯ ꓖꓴ ꓟꓽ ꓓ꓿ ꓮ ꓡꓲ ꓕꓱ ꓡꓱ ꓫꓵꓽ ꓦꓬꓼ ꓠꓬꓲ ꓔꓳꓹ ꓜꓳꓽˍ ꓕꓯ ꓫꓵꓽ ꓤ ꓧꓪ ꓤ ꓐꓴ ꓢꓰꓹ ꓕꓳ ꓐꓯˍ ꓡꓳꓹ ꓬꓰˍ ꓟ ꓝꓲ ꓛꓲ ꓡ ꓥꓳ ꓕꓱ ꓡꓱ ꓐꓯˍ ꓟ꓿ ꓮ ꓡꓲ ꓠꓬꓲꓸ ꓠꓬꓲ ꓣꓳ ꓥ ꓟꓲ ꓣꓱꓽ ꓛꓰ ꓦꓬꓼ ꓠꓬꓲ ꓬꓲ ꓟꓶꓽ ꓕꓲ ꓡꓶꓸ ꓗꓪ ꓔꓬ ꓟ ꓑꓶꓸ ꓓꓴ ꓡꓳꓹ ꓬꓲ ꓘꓶꓽ ꓗꓪ ꓔꓬ ꓟ ꓑꓶꓸ ꓓꓴ ꓠꓬꓲꓸ ꓠꓬꓲ ꓪꓴ-ꓢ ꓔꓯ ꓦ ꓡꓱˍ ꓟ ꓬꓰ-ꓢꓴ ꓔꓯ ꓙꓵꓽˍ ꓟ ꓬꓰ-ꓢꓴ ꓔꓯ ꓦ ꓡꓱˍ ꓟ ꓙꓵꓻ ꓠꓲꓹ ꓚꓱꓹ ꓗꓪ ꓠꓴ ꓠꓲꓹ ꓚꓱꓹ ꓗꓪ ꓥꓳ ꓡꓳꓸ ꓓꓴ ꓚꓱꓹ ꓗꓪ ꓫꓱꓽ ꓔꓬ ꓟ ꓮꓽ ꓚꓲꓸ ꓗꓪ ꓮ ꓕꓯ ꓥ ꓟꓲ ꓠꓯꓸ ꓠꓯꓸ ꓟꓶ ꓘꓶ ꓟꓳꓻ ꓡꓳꓸ ꓟꓽ ꓐꓯ ꓕꓲ ꓠꓬꓲ ꓕꓲ ꓠꓬꓲ ꓣꓳ ꓠꓽ ꓢꓲ ꓒꓽ ꓠꓯꓸꓼ ꓗꓪ ꓔꓬ ꓕꓶꓻ ꓠꓽ ꓔ꓿ ꓖꓳ ꓟ ꓑꓳꓸ ꓠꓬꓲ ꓠꓬꓲ ꓡꓳꓹ ꓬꓰˍ ꓟ ꓦꓬꓼ ꓠꓬꓲ ꓪꓴ-ꓢ ꓐꓯ ꓘꓶ ꓗꓪ ꓐꓰ ꓣꓳ ꓔꓯ ꓘꓶꓸ ꓖꓶ ꓬꓲ ꓠꓬꓲꓸ ꓖꓶˍ ꓟ ꓐꓰ ꓕꓲ ꓡꓰ ꓣꓳ ꓕꓱ ꓕꓲ ꓙꓲ ꓗꓪ ꓥ ꓟꓲ ꓡꓳꓹ ꓬꓰˍ ꓟ ꓦꓬꓼ ꓠꓬꓲ ꓮ ꓡꓲ ꓥ ꓟ ꓔꓯ ꓣꓳ ꓕꓱ ꓡꓱ ꓓꓵꓽ ꓙꓽ ꓗꓷ ꓫꓵꓻ ꓤ ꓧꓪ ꓤ ꓐꓴ꓿ ꓮ ꓡꓲ ꓥ ꓟꓲ ꓣꓳ ꓓꓵꓽ ꓙꓽ ꓠ ꓔ ꓟ ꓬꓲ ꓟꓶꓽ ꓗꓪ ꓠꓬ ꓡꓳꓹ ꓬꓰˍ ꓟ ꓦꓬꓼ ꓠꓬꓲ ꓕꓲ ꓠꓬꓲ ꓙꓳˍ ꓥꓳ꓿ ꓡꓳꓹ ꓬꓰˍ ꓟ ꓦꓬꓼ ꓠꓬꓲ ꓛꓲ ꓡ ꓕꓯ ꓮꓽ ꓟ ꓥ ꓟꓲ ꓖꓼ ꓟꓽ ꓟꓶˍ ꓟ ꓦꓬꓼ ꓠꓬꓲ ꓖꓶ ꓛꓲ ꓡ ꓗꓴˍ ꓥ꓿ ꓮ ꓠꓬꓲ ꓣꓳ ꓦ ꓡꓱ ꓢꓴ ꓬꓰ-ꓢꓴ ꓙꓲ-ꓢꓴ ꓙꓲ-ꓢꓴ ꓠꓬ ꓡꓳꓹ ꓬꓰˍ ꓟ ꓦꓬꓼ ꓠꓬꓲ ꓛꓲ ꓡ ꓕꓯ ꓣꓳ ꓮꓽ ꓟ ꓐꓰ ꓛꓲ ꓓꓯ ꓙꓰˍ ꓥꓳ꓿ ꓬꓰ-ꓢꓴ ꓙꓲ-ꓢꓴˍ ꓐꓰ ꓛꓲ ꓓꓯ ꓙꓰˍ ꓥꓳ꓿ ꓖꓳ ꓟ ꓑꓳꓸ ꓠꓲ ꓡꓳꓹ ꓬꓰˍ ꓟ ꓦꓬꓼ ꓠꓬꓲ ꓙꓳˍ ꓟ ꓣꓳ ꓔꓯ ꓢꓷꓸ ꓡꓰ ꓝꓲˍ ꓕꓯ ꓠꓬꓲ ꓫꓵꓽ ꓓꓴꓽ ꓙꓽ ꓓꓴ ꓙꓳˍ ꓫꓵꓽ ꓤ ꓧꓪ ꓤ ꓐꓴ꓿ ꓗꓹ ꓛꓲˍ ꓟ ꓟꓲ ꓥ ꓢꓲ ꓙꓳ ꓓꓴ ꓥ꓾ ꓫꓸ ꓙꓰ ꓓꓴ ꓕꓱ ꓡꓱ ꓫꓵꓽ ꓮꓽ ꓘꓶꓸ ꓙꓳ ꓦꓲ ꓓꓴˍ ꓟꓲ ꓥꓳ꓾ ꓮꓸ ꓓꓲꓽ ꓗꓹ ꓛꓲ ꓓꓴˍ ꓟꓲ ꓥ ꓡꓳ꓿ ꓖꓳ ꓟ ꓑꓳꓸ ꓠꓲ ꓢꓲꓽ ꓫꓬ ꓕꓳ ꓶ ꓗꓪ ꓣꓳ ꓔꓯ ꓡꓳꓹ ꓬꓰˍ ꓟ ꓦꓬꓼ ꓠꓬꓲ ꓮ ꓡꓲ ꓡꓰ ꓙꓳˍ ꓟ ꓔꓯ ꓟꓳꓸ ꓣꓳ ꓕꓱ ꓡꓰ ꓠꓬꓲ ꓢ ꓘꓶꓽ ꓚꓲ ꓚ ꓢꓲ ꓣꓳ ꓢꓳ ꓗꓷꓳ꓿ ꓮ ꓡꓲ ꓣꓳ ꓠꓬ ꓡꓳꓹ ꓬꓰ ꓗꓪ ꓛꓲ ꓢꓲ ꓒꓽ ꓠꓯꓸꓼ ꓗꓪ ꓔꓬ ꓕꓶꓻ ꓓꓴ ꓬꓰ ꓡꓯ꓿ ꓣꓳ ꓢꓲ ꓒꓽ ꓮ ꓡꓲ ꓕꓲ ꓙꓵꓹ ꓗꓪ ꓛꓲ ꓡ ꓟ ꓣꓳ ꓟꓽ ꓢꓷꓸ ꓥꓳ꓿ ꓠꓲꓹ ꓟ ꓕꓶꓻ ꓕꓶˍ ꓐꓰ ꓔꓬ ꓢꓲ ꓣꓳ ꓢꓲ ꓒꓽ ꓔꓯ ꓥꓳ ꓡꓳꓸ ꓓꓴ ꓬꓰ ꓡꓯ꓿ ꓕꓲ ꓠꓬꓲ ꓣꓳ ꓢꓲ ꓒꓽ ꓬꓰ-ꓢꓴ ꓙꓲ-ꓢꓴ ꓔꓯ ꓒꓬꓱꓽ ꓔꓳꓹ ꓟꓬ ꓔꓳꓹ ꓟꓳꓻˍ ꓥꓳ ꓐꓰ ꓪꓴ-ꓢ ꓐꓯ ꓘꓶꓽ ꓗꓪ ꓣꓳ ꓔꓯ ꓘꓶꓸ ꓖꓶ ꓔ ꓟ ꓡꓰ ꓐꓰ ꓣꓳ ꓠꓲꓹ ꓟ ꓗꓪ ꓚꓲ ꓔ ꓓꓴ ꓬꓰ ꓡꓯ ꓐꓰ ꓪꓴ-ꓢ ꓐꓯ ꓘꓶꓽ ꓗꓪ ꓐꓰ ꓣꓳ ꓢꓯꓼ ꓖꓶ ꓪꓽ ꓖꓶ ꓡꓯꓽ ꓘꓳˍ ꓟ ꓠꓬ ꓕꓲ ꓟꓬ ꓛꓲ ꓥ ꓪ꓿ ꓑ ꓙꓽ ꓢꓴ ꓮꓽ ꓙꓵ ꓟ ꓔꓯꓽ ꓢꓲ ꓗꓪ ꓪꓴ-ꓢ ꓡꓰ ꓮꓽ ꓘꓶꓸ ꓙꓲˍ ꓟ ꓶꓼ ꓥꓳꓽ ꓓꓽ ꓟ ꓙꓱꓽ ꓖꓶ ꓡ ꓝꓲ꓿ ꓪꓽ ꓘꓴˍ ꓠꓲꓹ ꓣꓳ ꓢꓲ ꓒꓽ ꓔꓯ ꓓꓵꓽ ꓙ ꓡꓯ꓿ ꓠꓵꓻ ꓠꓲꓹ ꓫꓱꓸ ꓤ ꓙꓽ ꓗꓳˍ ꓟ ꓥꓪ ꓠꓴꓽ ꓐꓹ ꓐ ꓔꓯ ꓮꓽ ꓘꓶꓸ ꓐꓳ ꓟꓳ ꓫꓸ ꓟꓳ꓿ ꓠꓴ ꓡꓰ ꓦꓬꓼ ꓠꓬꓲ ꓬꓲ ꓙꓵꓹ ꓮꓽ ꓘꓶꓸ ꓧꓹ ꓟ ꓥꓪ ꓠꓴꓽ ꓔꓯ ꓕꓱ ꓡꓱ ꓖꓶ ꓡ ꓢꓲ ꓠꓬꓲꓸ ꓠꓬꓲ ꓢꓲ ꓒꓽ ꓛꓳꓼ ꓠꓬꓲ ꓟ ꓟꓶ ꓘꓶꓽ ꓗꓪ ꓠꓴ ꓤ ꓠꓱ ꓠꓱ ꓥꓪ ꓠꓴꓽ ꓕꓱ ꓟꓬ ꓛꓲ ꓠꓴ ꓐꓯ ꓘꓶꓽ ꓠ ꓠꓹ ꓟꓶˍ ꓟ ꓠꓴ ꓐꓯ ꓘꓶꓽ ꓪ ꓢꓴ ꓪˍ ꓟ ꓬꓲ ꓙꓲꓽ ꓔꓯ ꓘꓳ ꓣꓴ ꓟꓶˍ ꓟ ꓑꓶꓸ ꓓꓴ ꓮꓽ ꓘꓶꓸ ꓐꓰ ꓐꓳ ꓟꓳ꓿ ꓡꓳꓹ ꓬꓰˍ ꓟ ꓦꓬꓼ ꓠꓬꓲ ꓡꓳꓹ ꓬꓰˍ ꓟ ꓔꓯ ꓟꓳꓸ ꓥꓪ ꓠꓴꓽ ꓕꓱ ꓡꓱ ꓚꓲꓸ ꓚꓬꓹ ꓟ ꓐꓰ ꓕꓲ ꓡꓰ ꓡꓳꓹ ꓬꓰˍ ꓟ ꓦꓬꓼ ꓠꓬꓲ ꓮ ꓡꓲ ꓙꓳˍ ꓟ ꓢꓲ ꓛꓬ ꓕꓳ ꓪ ꓐꓰ ꓥꓪ ꓠꓴꓽ ꓑ ꓙꓽ ꓗꓷꓳ꓿ ꓠꓬꓲꓸ ꓠꓬꓲ ꓠꓴ ꓤ ꓠꓱ ꓠꓱ ꓟ ꓑ ꓙꓽ ꓢꓴ ꓕꓲ ꓣꓳ ꓕꓲ ꓣꓳ ꓠꓲꓹ ꓟ ꓗꓪ ꓚꓲꓸ ꓔ ꓢꓲ ꓡꓳꓹ ꓬꓰˍ ꓟ ꓦꓬꓼ ꓠꓬꓲ ꓙꓳˍ ꓟ ꓡꓰ ꓐꓰ ꓥꓪ ꓠꓴꓽ ꓮ ꓡꓲ ꓕꓲ ꓣꓳ ꓥ ꓟꓲ ꓢꓲ ꓒꓽ ꓠꓯꓸꓼ ꓗꓪ ꓔꓬ ꓗꓴꓸ ꓢꓲ ꓡꓳꓹ ꓬꓰˍ ꓟ ꓦꓬꓼ ꓠꓬꓲ ꓔꓯ ꓥꓪ ꓠꓴꓽ ꓧꓪꓸ ꓛꓲꓽ ꓐꓰ ꓓꓵꓽ ꓙꓽ ꓗꓴꓸ ꓝꓲ꓿ ꓟꓲ ꓠꓯ ꓗꓪ ꓡꓳꓹ ꓬꓰˍ ꓟ ꓦꓬꓼ ꓠꓬꓲ ꓛꓲ ꓡ ꓓꓴ ꓬꓲ ꓔꓯ ꓜꓻ ꓠꓬꓲ ꓓꓴ ꓬꓲ ꓫꓵꓽ ꓬꓲ ꓙꓵꓽ ꓥ ꓟꓲ ꓙꓳˍ ꓥꓳ ꓐꓯˍ ꓟ ꓐꓰ ꓕꓲ ꓡꓰ ꓟꓽ ꓔꓱꓹˍ ꓟ ꓟꓸ ꓟꓲ ꓟꓸ ꓢꓴ ꓟꓽ ꓔꓱꓹˍ ꓟ ꓦ ꓕꓱ ꓡꓱ ꓫꓵꓽ ꓢꓯꓼ ꓕꓴˍ ꓟ ꓦꓬꓼ ꓠꓬꓲ ꓛꓲ ꓡ ꓥꓳ ꓐꓯˍ ꓟ ꓡꓰ ꓐꓰ ꓕꓱ ꓡꓱ ꓫꓵꓽ ꓔꓯ ꓥꓪ ꓠꓴꓽ ꓑ ꓙꓽˍ ꓕꓯ ꓮ ꓡꓲ ꓕꓲ ꓣꓳ ꓥ ꓟꓲ ꓧꓪꓸ ꓛꓲꓽ ꓢꓲ ꓗꓽ ꓔ ꓐ ꓡ ꓠꓹ ꓟ ꓢꓲꓽ ꓫꓬ ꓟ ꓡꓰ ꓥꓪ ꓠꓴꓽ ꓔꓯ ꓬꓲꓻ ꓙꓬ ꓔ ꓙꓬ ꓡꓯ꓿ ꓕꓱ ꓕꓲ ꓙꓵꓹ ꓗꓪ ꓥꓪ ꓠꓴꓽ ꓪꓴ-ꓢ ꓐꓯ ꓘꓶ ꓑ ꓙꓽˍ ꓟ ꓐꓰ ꓕꓲ ꓡꓰ ꓥꓪ ꓠꓴꓽ ꓦ ꓗꓪ ꓧꓪꓽ ꓖꓳ ꓓꓱ ꓗꓪ ꓙꓲ ꓖꓴ ꓙꓳ ꓝꓲ꓾ ꓦ ꓗꓪ ꓪꓴꓽ ꓡ ꓝꓲ꓾ ꓪ ꓜꓲ ꓢꓲ ꓒꓽ ꓠꓯꓸꓼ ꓗꓪ ꓔꓬ ꓕꓶꓻ ꓡꓰ ꓝꓲ ꓐꓰ ꓕꓱ ꓕꓲ ꓙꓵꓹ ꓗꓪ ꓑ ꓙꓽˍ ꓟ ꓟꓸ ꓟꓲ ꓟꓽ ꓟꓲ ꓡꓰ ꓠꓹ ꓟ ꓬꓰ-ꓢꓴ ꓟꓬꓱꓺ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿